ꓪꓴ-ꓢ ꓔꓯ ꓮꓽ ꓘꓶꓸ ꓫꓸ ꓟꓳ ꓥ ꓓꓽ ꓪꓴꓸ ꓗꓪ ꓠꓬꓲꓸ ꓠꓬꓲ ꓣꓳ ꓕꓱ ꓡꓱ ꓕꓲ ꓡꓰꓹꓼ ꓐꓰ ꓪꓴ-ꓢ ꓔꓯ ꓫꓱꓸ ꓖꓶˍ ꓟ ꓪꓴꓸ ꓓꓵ ꓕꓱˍ ꓟ ꓬꓲ ꓙꓵꓹ ꓕꓱ ꓡꓱ ꓘꓳ ꓣꓴ ꓟꓶˍ ꓠꓬꓲ ꓮꓽ ꓘꓶꓸ ꓠꓲꓹ ꓘꓪ ꓫꓵ ꓓꓴ ꓙꓳˍ ꓥ꓿ ꓕꓱ ꓟ ꓕꓯꓽ ꓢꓲ ꓬꓲ ꓓꓽ ꓟ ꓠꓬ ꓪꓴ-ꓢ ꓐꓯ ꓘꓶꓽ ꓗꓪ ꓐꓰ ꓣꓳ ꓕꓱ ꓡꓱ ꓢꓯꓼ ꓖꓶ ꓪꓽ ꓖꓶ ꓡꓯꓽ ꓘꓳˍ ꓟ ꓕꓱ ꓟ ꓑꓶꓸ ꓓꓴ ꓮꓽ ꓘꓶꓸ ꓠꓲꓹ ꓘꓪ ꓫꓵˍ ꓡꓳ ꓥ꓿ ꓮ ꓡꓲ ꓠꓬꓲ ꓕꓱ ꓗꓪ ꓬꓲ ꓙꓵꓹ ꓐꓱ ꓖꓶ ꓡ ꓢꓴ ꓟꓸ ꓒ ꓔꓯ ꓥ ꓟꓬꓽ ꓘꓶꓸ ꓫꓸ ꓟꓳ꓿ ꓠꓬꓲꓸ ꓠꓬꓲ ꓣꓳ ꓢꓯꓸ ꓔꓬ ꓟ ꓦꓬꓼ ꓠꓬꓲ ꓗꓪ ꓕꓲ ꓣꓳ ꓡꓰ ꓕꓲ ꓣꓳ ꓠꓬ ꓪꓴ-ꓢ ꓗꓴꓷꓼ ꓪꓴꓽ ꓡ ꓟꓳ ꓡ ꓠꓹ ꓟ ꓮꓽ ꓘꓶꓸ ꓢꓯꓼ ꓕꓵꓼ ꓠꓽ ꓔ ꓟꓽ ꓥ꓿ ꓪꓴ-ꓢ ꓠꓯ ꓣꓳ ꓔꓯ ꓮꓽ ꓔꓳ ꓔꓳ ꓕꓲ ꓠꓬꓲ ꓐꓱ ꓶ ꓕꓲ ꓠꓬꓲ ꓧꓪ ꓤ꓾ ꓕꓲ ꓠꓬꓲ ꓐꓱ ꓶ ꓧꓪꓽ ꓗꓳ ꓓꓵꓽ ꓐꓱ ꓶ ꓕꓲ ꓡꓰ ꓡꓳꓹ ꓬꓲ ꓝꓲ ꓓꓴ ꓠꓬ ꓟꓽ ꓥ ꓐꓷˍ ꓥ꓿ ꓪꓴ-ꓢ ꓠꓬ ꓬꓲ ꓔꓶ ꓙꓱꓽ ꓙꓳˍ꓿ ꓮ ꓕꓯ ꓠꓬ ꓣꓳ ꓘꓴ ꓢꓳ ꓗꓪ ꓥ ꓟꓲ ꓕꓲ ꓠꓬꓲ ꓗꓸ ꓠꓯꓸ ꓕꓲ ꓠꓬꓲ ꓪꓴꓽ ꓡ ꓟꓳ ꓡ ꓠꓹ ꓟ ꓪꓴ-ꓢ ꓠꓬ ꓬꓲ ꓔꓶ ꓙꓱꓽ ꓙꓳˍ꓿ ꓘꓶꓸ ꓕꓯ ꓬꓲ ꓪꓴꓸ ꓕꓲ ꓧꓪꓹ ꓥ ꓣꓳ ꓐꓳ ꓠꓲꓹ ꓗꓪ ꓮ ꓡ ꓖꓳ ꓖꓳ ꓗꓸ ꓠꓯꓸ ꓢꓲ ꓗꓪ ꓪ ꓚ ꓪꓽ ꓘꓴ ꓜꓲ ꓓꓴ ꓬꓰ ꓕꓽ ꓥꓪ ꓬꓲ ꓪꓴꓸ ꓕꓲ ꓧꓪꓹ ꓡ ꓕꓽ ꓠꓬ ꓟꓲ ꓟꓲ ꓟ ꓡꓰ ꓕꓱ ꓡꓰ ꓥ ꓟꓶ ꓫꓵꓽ ꓟꓶ ꓙꓲꓽ ꓗꓷ ꓟꓽ ꓙꓳ꓿ ꓦꓲ ꓗꓷ ꓠꓲ ꓢꓲ ꓦꓲ ꓤ ꓟꓽ ꓥ꓿ ꓮ ꓡꓲ ꓖꓶ ꓠꓬꓲꓸ ꓠꓬꓲ ꓟ ꓦꓬꓼ ꓠꓬꓲ ꓗꓪ ꓛꓲ ꓕꓽ ꓠꓬ ꓟꓶ ꓫꓵꓽ ꓤ ꓟꓽ ꓥ꓿ ꓕꓲ ꓫꓵꓽ ꓫꓵꓽ ꓤ ꓶꓻ ꓤ ꓶꓻ ꓟꓲ ꓗꓷ ꓕꓱ ꓡꓰ ꓮꓽ ꓘꓶꓸ ꓪꓴ-ꓢ ꓔꓯ ꓫꓱꓸ ꓖꓶ ꓓꓴ ꓕꓱ ꓡꓰ ꓙꓳ ꓡ ꓕꓽ ꓠꓬ ꓮꓽ ꓘꓶꓸ ꓠꓲꓹ ꓘꓪ ꓫꓵ ꓓꓴ ꓙꓳ꓿ ꓕꓱ ꓟ ꓥ ꓟꓲ ꓪꓴꓽ ꓡ ꓟꓴ ꓡ ꓡꓳ ꓐꓯˍ ꓟ ꓕꓱ ꓡꓰ ꓢꓷꓸ ꓡꓰ ꓓꓴ ꓙꓳ ꓥ꓿ ꓮ ꓡꓲ ꓠꓬꓲ ꓘꓴ ꓢꓳ ꓗꓪ ꓪꓴꓽ ꓡ ꓟꓴ ꓡ ꓟ ꓠꓬ ꓕꓱ ꓟ ꓠꓬ ꓪꓴ-ꓢ ꓬꓲ ꓔꓶ ꓙꓱꓽ ꓥ ꓟ ꓑꓶꓸ ꓓꓴ ꓣꓳ ꓕꓲ ꓣꓳ ꓡꓰ ꓕꓲ ꓣꓳ ꓬꓰ ꓠ ꓔ ꓟ ꓢꓯꓼ ꓕꓵꓼ ꓠ ꓔ ꓟ ꓟꓲꓽ ꓐꓱ ꓘꓶꓽ ꓠꓬ ꓮꓽ ꓘꓶꓸ ꓙꓳ꓿ ꓮ ꓕꓽ ꓠꓬ ꓟꓲ ꓟꓲ ꓥꓪ ꓗꓪ ꓐꓰ ꓕꓱ ꓡꓰ ꓮ ꓔꓲꓸ ꓤ ꓢꓯꓼ ꓖꓶ ꓡꓯꓽ ꓘꓳ ꓠꓲꓹ ꓫꓵˍ ꓟ ꓠꓬ ꓣꓳ ꓪꓴ-ꓢ ꓔꓯ ꓣꓱꓽ ꓙˍ ꓟ ꓐꓰ ꓪꓴ-ꓢ ꓔꓯ ꓔꓲ ꓖꓶ ꓡꓲꓸ ꓖꓶˍ ꓟ ꓙ ꓖꓴ ꓕꓱ ꓟ ꓔꓯ ꓟꓳꓸ ꓠꓲꓹ ꓟ ꓗꓪ ꓮꓽ ꓘꓶꓸ ꓠꓬꓲꓸ ꓞꓹ ꓟꓽ ꓥ꓿ ꓮ ꓟꓶ ꓣꓳ ꓕꓯ ꓟꓵꓽ ꓗꓪ ꓪꓴ-ꓢ ꓶꓼ ꓤ ꓫꓱꓸ ꓤ ꓕꓱ ꓟ ꓗꓪ ꓢꓴ ꓔꓯ ꓖꓶ ꓩ ꓟ ꓡꓰ ꓕꓱ ꓡꓰ ꓡꓳꓸ ꓟꓳˍ꓿ ꓣꓳ ꓕꓯ ꓟꓵꓽ ꓢꓴ ꓢꓴ ꓡꓰ ꓓꓵꓽ ꓙ ꓟꓯ ꓣꓳ ꓕꓯ ꓟꓵꓽ ꓢꓴ ꓠꓬ ꓞꓳ ꓐꓳ ꓟꓵ ꓪ ꓡꓰ ꓥ ꓟꓲ ꓕꓱ ꓡꓱ ꓔꓬ ꓕꓱ ꓡꓱ ꓥꓳ ꓐꓯ ꓠꓬ ꓞꓳ ꓫꓸ ꓢꓲ ꓗꓷ ꓬꓰ ꓐꓷ꓿ ꓡꓳꓽ ꓟꓲꓽ ꓟꓴꓽ ꓗꓪ ꓙꓰ ꓕꓽ ꓡꓳꓽ ꓟꓲꓽ ꓢꓴ ꓠꓽ ꓘꓶꓸ ꓐꓳ ꓡ ꓟꓽ ꓥ ꓟꓴ ꓠꓽ ꓢꓴ ꓠꓽ ꓕꓲ ꓫꓵꓽ ꓔꓬ ꓡꓰ ꓗꓪ 50 ꓢꓯꓹ ꓣꓳ 100 ꓢꓯꓹ ꓣꓳ ꓕꓱ ꓡꓱ ꓢꓲ ꓐꓯ ꓖꓰ ꓕꓽ ꓣꓳ ꓮꓸ ꓡꓳ ꓫꓬꓼ ꓠꓯ ꓟꓽ ꓥ꓿ ꓣꓳ ꓔꓯ ꓟ ꓠꓽ 10000 20000 ꓤ ꓡꓰ ꓔꓲ ꓟꓽ ꓘꓴ ꓣꓳ ꓠꓬ ꓕꓲ ꓔ ꓕꓽ ꓠꓬ ꓣꓳ ꓕꓯ ꓟꓵꓽ ꓗꓪ ꓠꓬ ꓢꓴ ꓠꓲ ꓞꓳ ꓐꓳ ꓢꓪꓸ ꓤ ꓥ ꓟꓬ ꓟꓴ ꓠꓽ ꓣꓳ ꓠꓽ ꓘꓶꓸ ꓫꓸ ꓬꓰ ꓐꓷ꓿ ꓕꓱ ꓟ ꓠꓽ ꓮꓸ ꓫꓵ ꓑꓶꓸ ꓓꓴ ꓕꓱ ꓡꓱ ꓗꓷ ꓡ ꓐꓯ ꓠꓬ ꓪꓴ-ꓢ ꓔꓯ ꓣꓳ ꓔꓲ ꓖꓶ ꓡꓲꓸ ꓖꓶˍ ꓟ ꓗꓪ ꓢꓯꓼ ꓐꓽˍ ꓟ ꓑꓶꓸ ꓓꓴ ꓪꓴ-ꓢ ꓥ ꓟꓲ ꓶꓼ ꓤ ꓫꓱꓸ ꓤ ꓕꓱ ꓟ ꓢꓴ ꓔꓯ ꓢꓲ ꓖꓪ ꓢꓯꓼ ꓕꓵꓼ ꓢꓴ ꓟꓽ ꓥ ꓠꓲꓹ ꓡꓱ ꓢꓴ ꓔꓯ ꓖꓴ ꓩ ꓟ ꓡꓰ ꓐꓰ ꓕꓱ ꓡꓱ ꓔ ꓥ ꓥ꓿ ꓮ ꓡꓲ ꓠꓬꓲ ꓕꓱ ꓟ ꓟꓽ ꓐꓯ ꓧꓶꓸ ꓕꓯ ꓗꓪ ꓮꓽ ꓠꓬꓲ ꓕꓽ ꓟꓸ ꓒ ꓐꓴ ꓥ ꓠꓴꓽ ꓙꓳ ꓐꓯ ꓗꓪ ꓗꓪ ꓖꓰ ꓕꓽ ꓮꓽ ꓘꓶꓸ ꓗꓸ ꓛꓲ ꓕꓲ ꓟ ꓕꓱ ꓡꓱ ꓔꓳꓹ ꓜꓳꓽ ꓪ ꓥ꓿ ꓠꓴ ꓪꓽ ꓖꓶ ꓑ ꓙꓽ ꓐꓷˍ ꓥꓳ꓿ ꓣꓳ ꓮꓽ ꓒꓵꓽ ꓮ ꓑ ꓦꓬꓼ ꓠꓬꓲ ꓗꓪ ꓡꓰ ꓟꓽ ꓜꓶꓽ ꓠꓬꓲ ꓫꓵꓽ ꓥ ꓟꓳꓻ ꓑꓬ ꓠꓬꓲ ꓕ ꓐꓯ ꓫꓵꓽ ꓠꓴ ꓕꓱ ꓡꓱ ꓫꓵꓽ ꓕꓲ ꓧꓪꓹ ꓜꓶꓽ ꓗꓹ ꓬꓰ ꓕꓱ ꓥ ꓠꓴ ꓟꓸ ꓒ ꓒꓲ ꓡꓰ ꓟꓶꓽ ꓢꓲ ꓠꓲ ꓗꓪ ꓟꓲꓽ ꓙ ꓮ ꓒꓲ ꓥ ꓥ ꓠꓴ ꓢ ꓫꓵꓸ ꓜꓶꓽ ꓗꓹ ꓬꓰ ꓢꓯꓸ ꓗꓪ ꓮꓽ ꓘꓶꓸ ꓓꓰ ꓓꓵꓽ ꓙꓽ ꓟꓶˍ ꓕꓱ ꓡꓱ ꓛꓲ ꓓꓯ ꓗꓹ ꓠꓴ ꓟ ꓔꓯ ꓠꓬꓲ ꓠꓬꓲ ꓪ ꓚꓳ ꓠꓬꓲ ꓜꓲ ꓟꓴ ꓛꓲ ꓗꓪ ꓟ ꓥ ꓕꓱ ꓡꓱ ꓛꓲ ꓪ ꓡ ꓕꓯ ꓠꓬꓲ ꓪ ꓗꓪ ꓙꓳ ꓙꓳ ꓔꓲ ꓞꓰꓻ ꓪ ꓠꓬꓲ ꓘꓰꓽ ꓞꓰꓻ ꓡꓰ ꓢꓲ ꓙꓳ ꓤꓯ ꓩꓴ ꓡ ꓓꓳ ꓠꓲꓹ ꓟ ꓠꓬꓲ ꓖꓪ ꓡꓰ ꓟ ꓠꓬꓲ ꓗꓷ ꓣꓳ ꓥ ꓜꓴ ꓠꓽ ꓙꓳ ꓠꓴ ꓟ ꓪ ꓕꓽ ꓠꓬ ꓥꓪ ꓠꓲ ꓟꓸ ꓒ ꓒꓲ ꓡꓰ ꓟꓶ ꓑ ꓕꓲ ꓠꓬꓲ ꓫꓬ ꓠꓲ ꓬꓲ ꓕꓽ ꓘꓶꓸ ꓙꓰ ꓫꓸ ꓣꓳ ꓫꓬ ꓠꓲ ꓟꓽ ꓥ ꓡꓰ ꓬꓰ ꓘꓶꓸ ꓫꓵꓸ ꓓꓳ ꓫꓬ ꓠꓲ ꓟꓽ ꓥ ꓮ ꓣꓳ ꓑꓸ ꓗꓷ ꓕꓽ ꓪꓽ ꓬꓲ ꓪꓴꓸ ꓡꓰ ꓔꓳ ꓪ ꓕꓽ ꓬꓲ ꓕꓽ ꓘꓶꓸ ꓙꓰ ꓫꓸ ꓣꓳ ꓟꓲ ꓟꓲ ꓟꓸ ꓒ ꓒꓲ ꓡꓰ ꓟꓶ ꓠꓽ ꓟꓽ ꓖꓬ ꓛꓳ ꓟ ꓙꓽ ꓟꓶ ꓕꓽ ꓬꓲ ꓖꓶ ꓪꓽ ꓪ ꓔꓲ ꓘꓴ ꓪ ꓕꓽ ꓥ ꓜꓴ ꓔꓯ ꓟꓽ ꓜꓲꓼ ꓕꓽ ꓟꓳꓽ ꓟꓲ ꓠꓲ ꓖꓳ ꓡꓱ ꓐꓯ ꓫꓵ ꓠꓴ ꓪꓽ ꓟ ꓜꓲꓼ ꓕꓽ ꓠꓽ ꓘꓴ ꓠꓽ ꓔ ꓐꓯ ꓫꓵ ꓠꓹ ꓟ ꓥ꓿ ꓠꓴ ꓟꓽ ꓘꓴ ꓘꓴ ꓛꓬ ꓥꓳ ꓐꓯ ꓮ ꓐ ꓠꓴ ꓢꓯꓼ ꓟ ꓦ ꓟꓽ ꓓ ꓢꓲ ꓠꓲ ꓮꓽ ꓔꓳ ꓔꓳ ꓶ ꓫꓵꓻ ꓡ ꓗꓴ ꓥ ꓐꓯ ꓫꓵ ꓠꓹ ꓪꓴꓸ ꓡꓰ ꓚꓳꓹ ꓡ ꓥꓳ ꓐꓯ ꓠꓴ ꓥ ꓜꓴ ꓖꓶ ꓮ ꓡꓲ ꓐ ꓡ ꓡꓰ ꓪꓽ ꓪ ꓘꓴ ꓗꓽ ꓔ ꓥꓳ꓿ ꓪ ꓕꓽ ꓠꓬ ꓟꓸ ꓒ ꓒꓲ ꓡꓰ ꓟꓶ ꓖꓶ ꓮ ꓠꓴ ꓟꓲ ꓟꓽ ꓟꓽ ꓥ ꓡꓰ ꓔꓴ ꓟꓽ ꓘꓶꓸ ꓫꓵꓻ ꓓꓳ ꓫꓬ ꓠꓲ ꓬꓲ ꓮ ꓙꓲ ꓙꓲ ꓔꓲ ꓫꓬꓻ ꓬꓰ ꓓꓳ ꓥ ꓠꓲ ꓪꓴꓸ ꓡꓰ ꓓꓵꓽ ꓙꓽ ꓠꓬꓲ ꓮ ꓕꓽ ꓗꓷ ꓢ ꓠꓲ ꓮ ꓒꓲ ꓜꓲꓽ ꓠꓬ ꓥ ꓟꓲꓽ ꓙ ꓮ ꓒꓲ ꓪ ꓕꓽ ꓮ ꓒꓲ ꓖꓶ ꓪꓽ ꓪ ꓘꓪ ꓥ꓿ ꓪ ꓕꓽ ꓬꓲ ꓐꓱ ꓪꓴꓽ ꓠꓲ ꓥꓪ ꓠꓲ ꓪꓴꓸ ꓡꓰ ꓓꓵꓽ ꓙꓽ ꓠꓬꓲ ꓮ ꓒꓲ ꓠꓲ ꓜꓽ ꓖꓴ ꓡꓯꓸ ꓪꓴꓸ ꓫꓬ ꓠꓲ ꓕꓱ ꓟ ꓠꓲ ꓙꓲ ꓙꓲ ꓗꓹ ꓛꓲ ꓠꓬ ꓖꓳ ꓟꓲ ꓟꓲ ꓬꓲ ꓐꓱ ꓪꓴꓽ ꓢꓲ ꓠꓲ ꓥꓪ ꓠꓲ ꓪꓴꓸ ꓡꓰ ꓮꓽ ꓘꓶꓸ ꓗꓹ ꓛꓲ ꓙ ꓠꓬꓲ ꓪꓴꓸ ꓫꓬ ꓠꓯ ꓪ ꓕꓽ ꓟꓽ ꓥ ꓐꓷˍ ꓟ ꓦ ꓖꓶ ꓫꓵꓽ ꓟ ꓚꓳ ꓓꓴ ꓢꓲ ꓠꓲ ꓠ ꓠꓬꓲ ꓢ ꓠꓽ ꓮ ꓠꓲ ꓥꓪ ꓮ ꓕꓽ ꓢꓲ ꓠꓽ ꓡ ꓥ ꓢꓲ ꓮꓽ ꓟꓯꓸ ꓧꓪꓹ ꓓꓵꓽ ꓙ ꓗꓷ ꓙ ꓮ ꓕꓽ ꓘꓶꓸ ꓙꓰ ꓫꓸ ꓠꓬꓲ ꓟꓸ ꓒ ꓒꓲ ꓡꓰ ꓟꓶ ꓠꓲ ꓟꓽ ꓥ ꓪ ꓡꓽ ꓢꓲ ꓡꓰ ꓢꓲ ꓔꓶ ꓣꓳ ꓮ ꓕꓽ ꓥ ꓠꓴ ꓮꓽ ꓢꓳ ꓮ ꓒꓲ ꓢꓲ ꓥ ꓠꓴ ꓫꓵꓸ ꓠꓲ ꓟꓽ ꓓ ꓐ ꓪꓴꓸ ꓠꓶ ꓟ ꓪꓴꓸ ꓠꓬꓲ ꓟꓽ ꓙꓲ ꓢꓲ ꓠꓲ ꓗꓪ ꓗꓷ ꓗꓷ ꓡꓯ ꓓꓰ ꓓꓳꓽ ꓖꓳ ꓗꓪ ꓮ ꓕꓽ ꓟꓸ ꓒ ꓒꓲ ꓡꓰ ꓟꓶ ꓠꓲ ꓮ ꓠꓱ ꓕꓽ ꓥ ꓣꓳ ꓟꓬꓱꓽ ꓣꓳ ꓡꓳ ꓗꓪ ꓗ ꓖꓶ ꓪꓴꓸ ꓠꓶ ꓪꓽ ꓘꓶꓸ ꓜꓽ ꓦ ꓐꓳ ꓓꓳ ꓬꓲ ꓔꓯ ꓪꓴꓸ ꓠꓶ ꓪꓽ ꓘꓶꓸ ꓙꓽ ꓮ ꓠꓬꓲ ꓚꓳ ꓡꓰ ꓕꓲ ꓡꓯꓼ ꓕꓯ ꓟ ꓪꓴꓸ ꓡꓰ ꓠꓬꓲ ꓣꓳ ꓪꓴ-ꓢ ꓔꓯ ꓟꓳꓸ ꓣꓱꓽ ꓙ ꓟ ꓔꓲ ꓖꓶˍ ꓟ ꓕꓱ ꓟ ꓔꓯ ꓟꓳꓸ ꓗꓪ ꓠꓬ ꓮꓽ ꓘꓶꓸ ꓙꓳˍ ꓥ꓿ ꓢꓲꓽ ꓫꓬ ꓕꓳ ꓗꓪ ꓣꓳ ꓢꓳ ꓠꓬꓲˍ ꓥꓳ ꓐꓯ ꓠꓬ ꓐꓯ ꓖꓴ ꓟꓽ ꓓ ꓕꓱ ꓡꓱ ꓙꓳˍ꓿ ꓢꓳˍ ꓥꓳ ꓐꓯ ꓠꓬ ꓕꓱ ꓕꓲ ꓙꓵꓹ ꓗꓪ ꓠꓬ ꓢꓳ ꓖꓴ ꓟꓽ ꓓ ꓪꓴꓸ ꓡꓰ ꓥ ꓟꓲ ꓕꓲ ꓖ ꓕꓲ ꓕꓳ ꓤ ꓟꓽ ꓥ꓿ ꓕꓱ ꓡꓱ ꓢꓯꓼ ꓖꓶ ꓡꓯꓽ ꓘꓳ ꓠꓲꓹ ꓫꓵˍ ꓥ꓿ ꓮ ꓕꓽ ꓗꓳꓸ ꓡ ꓟ ꓮ-ꓐ-ꓡ-ꓦ ꓦꓬꓼ ꓠꓬꓲ ꓗꓪ ꓪꓴ-ꓢ ꓔꓯ ꓣꓱꓽ ꓙˍ ꓟ ꓪꓴ-ꓢ ꓔꓯ ꓦ ꓡꓱ ꓐꓳˍ ꓟ ꓕꓱ ꓟ ꓔꓯ ꓟꓳꓸ ꓥ ꓟꓲ ꓣꓳ ꓮ ꓔꓲꓸ ꓤ ꓕꓱ ꓡꓱ ꓐꓯ ꓠꓲꓹ ꓫꓵˍ꓿ ꓮ ꓕꓽ ꓠꓬ ꓮ-ꓐ-ꓡ-ꓦ ꓔꓯ ꓠꓬ ꓢꓳꓸ ꓣꓳ ꓟꓸ ꓟꓲ ꓝꓲꓸ ꓐꓯˍ ꓪ ꓡꓰ ꓐꓰ ꓟꓽ ꓥ꓿ ꓶꓼ ꓙꓳ ꓫꓵꓸ ꓙꓳˍ ꓟ ꓥ ꓠꓬ ꓞꓳ ꓫꓵꓽ ꓓꓽ ꓟ ꓕꓲ ꓟ ꓒꓬꓱꓼ ꓡ ꓠꓹ ꓟ ꓪꓴ-ꓢ ꓙ ꓟꓳ ꓘꓶꓽ ꓖꓶ ꓢꓲ ꓠꓲ ꓬꓲ ꓔꓯ ꓘꓴ ꓓꓳ ꓡꓳ ꓫꓵꓽ ꓥꓳ ꓟꓽ ꓥ꓿ ꓮ ꓕꓽ ꓠꓬ ꓬꓲ ꓥ ꓟꓲ ꓪꓴ-ꓢ ꓔꓯ ꓦ ꓡꓱ ꓐꓳ ꓢꓲ ꓠꓲ ꓓꓳ ꓡ ꓪ꓿ ꓪꓴꓸ ꓡꓰ ꓥ ꓟꓲ ꓞꓳ ꓫꓵꓽ ꓓꓽ ꓟ ꓒꓬꓱꓼ ꓡ ꓝꓲˍ ꓐꓯ ꓢꓲ ꓠꓲ ꓤ ꓠꓱ ꓕꓲ ꓣꓳ ꓡꓰ ꓟꓽ ꓙꓳ꓿ ꓪꓴꓸ ꓡꓰ ꓥ ꓟꓲ ꓙꓵꓻ ꓠꓲꓹ ꓗꓪ ꓐꓰ ꓬꓲ ꓠꓽ ꓕꓱ ꓡꓱ ꓪꓴ-ꓢ ꓔꓯ ꓒꓵꓽ ꓛꓳ ꓗꓷ ꓥ꓿ ꓮ ꓕꓽ ꓬꓲ ꓟꓶꓽ ꓗꓪ ꓠꓬ ꓪꓴ-ꓢ ꓙ ꓟꓳ ꓘꓶꓽ ꓙꓳˍ ꓟ ꓡꓰ ꓐꓰ ꓤ ꓕꓲ ꓣꓳ ꓬꓲ ꓔꓯ ꓖꓶ ꓩꓴ ꓥ꓿ ꓪꓴꓸ ꓡꓰ ꓥ ꓟꓲ ꓤ ꓕꓱ ꓟ ꓔꓲ ꓤ ꓖꓴ ꓡꓯꓸ ꓤ ꓒꓳꓹ ꓡꓳ ꓐꓯ ꓕꓽ ꓠꓬ ꓪꓴ-ꓢ ꓡꓰ ꓬꓲ ꓔꓯ ꓤ ꓠꓬꓲˍ ꓟ ꓠꓬ ꓡꓰ ꓐꓯˍ꓾ ꓠꓴ ꓤ ꓔꓲ ꓕꓱ ꓟ ꓥꓪ ꓔꓯ ꓔꓲ ꓛꓴ ꓔꓲ ꓖꓶ ꓡꓯ ꓐꓯ ꓥ꓿ ꓮ ꓕꓽ ꓛꓴ ꓔꓲ ꓐꓯ ꓕꓽ ꓠꓲ ꓕꓲ ꓙꓳ ꓢꓰꓽ ꓢꓲ ꓠꓲ ꓔꓲ ꓩꓴ ꓫꓵꓽ ꓥꓳ꓿ ꓮ ꓕꓽ ꓬꓲ ꓥ ꓟꓲ ꓠꓲꓹ ꓟ ꓫꓸ ꓓꓴ ꓠꓬ ꓙꓳ ꓐꓷˍ ꓥꓳ ꓥ꓿ ꓪꓴꓸ ꓡꓰ ꓥ ꓟꓲ ꓪꓴ-ꓢ ꓐꓯ ꓘꓶꓽ ꓔꓯ ꓦ ꓡꓱ ꓐꓳˍ ꓙꓲˍ ꓟ ꓑꓶꓸ ꓓꓴ ꓬꓲ ꓤ ꓔꓯ ꓔꓲ ꓖꓶ ꓟꓽ ꓬꓯꓼ ꓬꓯꓼ ꓟꓽ ꓬꓰ ꓐꓷˍ ꓥ꓿ ꓣꓳ ꓢꓲꓽ ꓫꓬ ꓕꓳ ꓗꓪ ꓡꓳꓸ ꓠꓬꓲ ꓕꓽ ꓠꓬ ꓬꓲ ꓚꓽ ꓔꓲ ꓢꓰꓼ ꓠꓹ ꓟ ꓮ ꓕꓽ ꓡꓰ ꓚꓵꓽ ꓓꓳ ꓗꓪ ꓛꓲ ꓕꓱ ꓡꓰ ꓬꓰ ꓗꓷ ꓟ ꓥ꓿ ꓮ ꓕꓽ ꓢꓲ ꓠꓲ ꓪꓴ-ꓢ ꓠꓲ ꓬꓲ ꓔꓯ ꓬꓲ ꓚꓱꓹ ꓕꓲ ꓟ ꓟꓳꓸ ꓖꓶ ꓢꓲ ꓠꓲ ꓬꓲ ꓤ ꓔꓯ ꓢꓰꓼ ꓟꓽ ꓛꓵ ꓬꓰ ꓥ꓿ ꓖꓳ ꓟ ꓗꓪ ꓐꓰ ꓕꓲ ꓝꓸ ꓠꓬ ꓬꓲ ꓤ ꓗꓪ ꓐꓰ ꓠꓬ ꓗꓳ ꓐꓳ ꓗꓳ ꓐꓳ ꓞꓳ ꓫꓵꓽ ꓓꓽ ꓟ ꓟꓲ ꓟꓲ ꓬꓲ-ꓢꓷ-ꓡꓰ ꓞꓳ ꓫꓵꓽ ꓕꓱ ꓡꓱ ꓒꓬꓱꓼ ꓡ ꓟ ꓕꓲ ꓟ ꓥꓳ ꓥ꓿ ꓮ ꓠꓬꓲ ꓪꓴ-ꓢ ꓐꓯ ꓘꓶꓽ ꓔꓯ ꓦ ꓡꓱ ꓐꓳ ꓪꓴ-ꓢ ꓡꓰ ꓐꓯ ꓔ ꓟ ꓔꓯ ꓙꓲˍ ꓥꓳ ꓐꓯ ꓠꓬ ꓚꓵ ꓚꓵ ꓒꓬꓱꓼ ꓡ ꓥꓳ ꓦ ꓡꓱ ꓐꓳ ꓓꓴ ꓙꓳˍ ꓥ ꓐꓯ ꓠꓴ ꓟ ꓥ꓿ ꓮ ꓕꓽ ꓠꓬ ꓠꓬꓲꓽ ꓣꓳ ꓕꓲ ꓣꓳ ꓟ ꓠꓬ ꓦ-ꓠ ꓙ ꓖꓴ ꓗꓪ ꓥ ꓡꓳ ꓥ꓿ ꓦ-ꓠ ꓕꓲ ꓣꓳ ꓠꓬ ꓬꓲ ꓥ ꓟꓲ ꓤ ꓠꓱ ꓟꓽ ꓙꓳˍ ꓥ꓿ ꓟꓽ ꓙꓳˍ ꓟ ꓑꓶꓸ ꓓꓴ ꓮꓽ ꓘꓶꓸ ꓠꓲꓹ ꓟ ꓫꓸ ꓔꓬ ꓐ ꓢꓴ ꓡꓰ ꓜꓲˍ ꓟ ꓕꓲ ꓫꓵꓽ ꓫꓵꓽ ꓖꓳ ꓕꓯ ꓦꓬꓼ ꓠꓬꓲ ꓗꓪ ꓥ ꓪꓴꓸ ꓡꓰ ꓮꓽ ꓘꓶꓸ ꓙꓳˍ ꓟ ꓑꓶꓸ ꓓꓴ ꓬꓲ ꓥ ꓟꓲ ꓬꓲ ꓟꓶꓽ ꓗꓪ ꓠꓬ ꓪꓴ-ꓢ ꓔꓯ ꓓꓰꓽ ꓠ ꓗꓷ ꓬꓰ꓿ ꓪꓴ-ꓢ ꓔꓯ ꓓꓰꓽ ꓗꓷ ꓠꓬ ꓮ ꓡꓲ ꓐꓯ ꓠꓴ ꓚꓳ ꓟ ꓥꓪ ꓔꓯ ꓟꓽ ꓟꓲ ꓡꓲ ꓡꓲ ꓤ ꓕꓲ ꓣꓳ ꓖꓶ ꓡ ꓠꓬ ꓬꓲ ꓕꓲ ꓤꓶꓻ ꓡꓱꓸꓼ ꓪꓴꓸ ꓓꓵ ꓟꓽ ꓛꓳꓹ ꓛꓳ ꓠꓴ ꓔꓯ ꓣꓱꓽ ꓙ ꓢꓴ ꓬꓰ ꓝꓲˍ ꓥꓳ ꓐꓰ ꓪꓴ-ꓢ ꓔꓯ ꓙ ꓟꓳ ꓘꓶꓽ ꓕꓱ ꓡꓰ ꓖꓶˍ꓿ ꓪ ꓕꓯ ꓠꓬ ꓪꓴ-ꓢ ꓥ ꓟꓲ ꓬꓲ ꓓꓰꓽˍ ꓟ ꓔꓯ ꓠ ꓠꓹ ꓢꓲ ꓠꓲ ꓤ ꓕꓲ ꓣꓳ ꓖꓴꓽ ꓡꓳ ꓟ ꓥ꓿ ꓮ ꓟ ꓠꓬ ꓢ-ꓟꓴ-ꓬꓲ ꓥꓳ ꓥ꓾ ꓟꓷꓽ ꓠꓷꓹ ꓝꓸ ꓒ ꓢ-ꓟꓴ-ꓬꓲ꓿ ꓪ ꓕꓯ ꓠꓬ ꓤ ꓖꓴꓽ ꓡꓳ ꓫꓬ ꓠꓲ ꓮꓽ ꓡ ꓡꓰ ꓟꓽ ꓪꓳ ꓕꓱ ꓟ ꓠꓽ ꓥꓪ ꓜꓽ ꓔꓲꓸ ꓥꓳ ꓫꓬꓼ ꓠꓲ ꓥꓪ ꓪꓴ-ꓢ ꓐꓯ ꓔ ꓖꓶ ꓪꓴ-ꓢ ꓔꓯ ꓙ ꓟꓳ ꓔ ꓖꓶ ꓥ ꓝꓲ ꓐꓯ ꓢꓲ ꓠꓲ ꓬꓲ ꓟꓽ ꓣꓳ ꓔ ꓐꓷˍ ꓥ꓿ ꓜꓽ ꓕꓲ ꓣꓳ ꓖꓴ ꓡ ꓠꓬ ꓐꓯ ꓔ ꓟ ꓡꓰ ꓐꓰ ꓮꓸ ꓚꓵ ꓚꓵ ꓩꓴ ꓥ ꓗꓸ ꓠꓯꓸ ꓠꓬ ꓔꓲ ꓒ ꓔꓬ ꓖꓴ ꓗꓪ ꓡꓯꓼ ꓙꓱ ꓡꓳ꓿ ꓬꓲ ꓪꓴ-ꓢ ꓔꓯ ꓪꓵꓽ ꓔ ꓟ ꓡꓰ ꓐꓰ ꓬꓲ ꓚꓽ ꓔꓲ ꓡꓰ ꓪꓴ-ꓢ ꓔꓯ ꓔꓲ ꓖꓶ ꓗꓷꓳ ꓥ꓿ ꓖꓳ ꓟ ꓑꓶꓸ ꓓꓴ ꓬꓲ ꓓꓰꓽ ꓔ ꓟ ꓠꓬ ꓜꓽ ꓕꓲ ꓣꓳˍ ꓡꓰ ꓓꓰꓽ ꓔ ꓟ ꓥ꓿ ꓖꓳ ꓡꓱ ꓥ ꓟꓲ ꓪꓴ-ꓢ ꓡꓰ ꓬꓲ ꓔꓯ ꓶꓼ ꓤ ꓫꓱꓹ ꓤ ꓖꓶˍ ꓟ ꓠꓬ ꓜꓽ ꓮ ꓟꓬ ꓫꓵꓸ ꓐꓯ ꓮ ꓟ ꓚꓲ ꓟꓶˍ ꓜꓽ ꓮ ꓟꓬ ꓫꓵꓸ ꓜꓽ ꓟꓶˍ ꓠꓬ ꓫꓵꓸ ꓜꓽ ꓢ ꓫꓵꓸ ꓟ ꓥ꓾ ꓮꓸ ꓟꓲꓽ ꓠꓬꓲꓽ ꓫꓵꓸ ꓕꓱ ꓡꓱ ꓡꓴꓽ ꓖꓶˍ ꓐꓷ ꓥ꓿ ꓮ ꓟ ꓣꓳ ꓗꓳ ꓐꓳ ꓕꓲ ꓢ ꓟꓳꓸ ꓬꓲ ꓕꓳ ꓗꓪ ꓵ ꓕꓽ ꓡꓰ ꓡꓳꓸ ꓟꓳˍ꓿ ꓮ ꓡꓲ ꓠꓬꓲ ꓬꓲ ꓓꓰꓽ ꓔ ꓟ ꓠꓬ ꓕꓲ ꓣꓳˍ ꓓꓰ ꓮ ꓡꓲ ꓥ ꓟꓲ ꓬꓲ ꓘꓳ ꓣꓴ ꓟꓶˍ ꓟ ꓪꓴ-ꓢ ꓐꓯ ꓘꓶ ꓔꓯ ꓒꓵꓽ ꓛꓳˍ ꓟ ꓑꓶꓸ ꓓꓴ ꓪ ꓡꓰˍ ꓟ ꓠꓬ ꓝꓮꓲ ꓜꓽ ꓢ ꓫꓵꓸ ꓮꓸ ꓟꓲꓽ ꓠꓬꓲꓽ ꓫꓵꓸ ꓕꓱ ꓡꓰ ꓟꓶ ꓡꓰꓳ ꓥ꓿ ꓮ ꓟꓶ ꓣꓳ ꓟꓷꓽ ꓠꓷꓹ ꓝꓸ ꓒ ꓬꓲ-ꓡꓲ-ꓬ ꓦꓬꓼ ꓠꓬꓲ ꓗꓪ ꓔꓱꓹ ꓠꓬꓲ ꓡꓯ꓿ ꓖꓳ ꓕꓯ ꓟ ꓦꓬꓼ ꓠꓬꓲ ꓗꓪ ꓬꓲ-ꓢꓷ-ꓡꓰ ꓟꓵꓽ ꓗꓪ ꓮꓽ ꓘꓶꓸ ꓫꓸ ꓟ ꓦꓬꓼ ꓠꓬꓲ ꓙꓳˍ ꓐꓷ ꓥ꓿ ꓮ ꓕꓯ ꓠꓬ ꓬꓲ-ꓢꓷ-ꓡꓰ ꓗꓳ ꓡꓳ ꓗꓪ ꓬꓲ ꓥ ꓟꓲ ꓟꓷꓽ ꓠꓷꓹ ꓝꓸ ꓢꓴ ꓕꓲ ꓣꓳ ꓕꓯ ꓠꓬ ꓟ-ꓢꓲ-ꓓꓳ ꓟꓵꓽ ꓗꓪ ꓢ-ꓡꓷ-ꓩ ꓐꓯˍ ꓟ ꓗꓪ ꓛꓲ ꓐꓷˍ ꓥ꓿ ꓮ ꓪꓴꓸ ꓗꓪ ꓛꓲ ꓕꓽ ꓠꓬ ꓟꓶꓽ ꓛꓵꓽ ꓟ ꓕꓲ ꓣꓳ ꓠꓬ ꓢꓲ ꓚꓳ ꓖꓳ ꓔꓬ ꓐꓯˍ ꓥ꓿ ꓣꓳ ꓮ ꓕꓽ ꓟ ꓕꓽ ꓑ ꓙꓽ ꓔꓬ ꓥꓳ꓿ ꓢꓲ ꓚꓳ ꓖꓳ ꓠꓬ ꓕꓽ ꓠꓬ ꓬꓲ ꓥ ꓟꓲ ꓪꓴꓽ ꓧꓶ ꓠꓲ ꓜꓽ ꓟꓶ ꓜꓽ ꓕꓱ ꓟ ꓔꓯ ꓬꓲꓻ ꓙꓬ ꓮ ꓔꓲꓸ ꓓꓰꓽˍ ꓟ ꓥ꓿ ꓮ ꓕꓽ ꓜꓽ ꓟꓶ ꓜꓽ ꓠꓬ ꓬꓲꓻ ꓙꓬ ꓖꓶ ꓠꓹ ꓟ ꓠꓬ ꓟꓽ ꓫꓸ ꓐꓷ ꓥ꓿ ꓬꓲꓻ ꓙꓬ ꓟ ꓔꓯ ꓙꓳˍ ꓢꓲꓽ ꓐꓷˍ꓿ ꓮ ꓕꓽ ꓠꓬ ꓬꓲꓻ ꓙꓬ ꓟ ꓮꓸ ꓙꓬ ꓕꓱ ꓟ ꓖꓶ ꓠꓹ ꓟ ꓣꓴ ꓔꓬ ꓕꓽ ꓠꓬ ꓑ ꓑ ꓙꓳˍ ꓠꓬ ꓑ ꓑ ꓥ ꓟꓲ ꓮ ꓔꓲꓸ ꓫꓬꓹ ꓖꓶ ꓡꓯ ꓕꓱ ꓡꓱ ꓐꓯˍ ꓥ꓿ ꓮ ꓕꓽ ꓠꓬ ꓜꓽ ꓟꓶ ꓜꓽ ꓠꓬ ꓮ ꓡꓲ ꓐꓯˍ ꓢꓯꓸ ꓔꓬ ꓟ ꓪꓴ-ꓢ ꓬꓲ ꓧꓳꓽ ꓧꓪꓽ ꓟꓲ ꓗꓪ ꓐꓰ ꓐꓯˍ ꓥꓳ ꓟꓶ ꓥ꓿ ꓥꓪ ꓑ ꓑ ꓟꓽ ꓙꓳˍ ꓐꓯ ꓫꓵ ꓟꓶ ꓥ꓿ ꓮ ꓕꓽ ꓠꓬ ꓟꓶ ꓥꓪ ꓠꓴꓽ ꓙꓳˍ ꓟ ꓖꓶ ꓕꓲ ꓡꓯꓼ ꓚꓳꓸ ꓤ ꓓꓰꓽ ꓙꓳˍ꓿ ꓮ ꓕꓽ ꓧꓪꓽ ꓞꓶꓸ ꓥ ꓟꓲ ꓕꓲ ꓧꓪꓹ ꓥꓳꓸ ꓓꓴ ꓓꓰꓽ ꓙꓳˍ꓿ ꓥ ꓠꓴꓽ ꓠꓬꓲꓽ ꓟꓸ ꓡ ꓠꓬ ꓕꓱ ꓟ ꓥꓳꓸ ꓢꓲ ꓜꓽ ꓓꓳ ꓗꓸ ꓠꓯꓸ ꓠꓬ ꓥꓳ ꓡꓳꓸ ꓓꓴ ꓟꓽ ꓙꓳ ꓐꓯ ꓫꓵ ꓥ꓿ ꓥꓳ ꓡꓳꓸ ꓓꓴ ꓟꓽ ꓙꓳˍ ꓪ꓿ ꓪ ꓕꓽ ꓠꓬ ꓬꓲ-ꓡꓲ-ꓬ ꓡꓰ ꓐꓯˍ ꓟ ꓠꓬ ꓠꓴ ꓕꓽ ꓙꓽ ꓫꓸ ꓐꓯ ꓫꓵ ꓟꓽ ꓥ꓿ ꓕꓽ ꓙꓽ ꓫꓸ ꓑ ꓑ ꓖꓳ ꓟ ꓥꓪ ꓔꓯ ꓧꓶꓸ ꓕꓲ ꓫꓬꓹ ꓖꓶ ꓜꓽ ꓡꓯ꓿ ꓖꓳ ꓗꓸ ꓠꓯꓸ ꓠꓬ ꓠꓴ ꓪꓽ ꓫꓬꓹ ꓜꓽ ꓛꓲꓳ ꓐꓰ ꓬꓲ ꓥ ꓟꓲ ꓕꓱ ꓡꓰ ꓐꓯ ꓗꓷꓳ ꓥ꓿ ꓪ ꓕꓽ ꓠꓬ ꓬꓲ ꓧꓳꓽ ꓧꓪꓽ ꓬꓲ-ꓢꓷ-ꓡꓰ ꓐꓴ ꓬꓰ-ꓧꓳ-ꓧꓪ ꓪꓴ-ꓢ ꓡꓰ ꓟꓶꓽ ꓦ ꓦ ꓡ ꓝꓲˍ ꓟ ꓕꓲ ꓠꓬꓲ ꓗꓪ ꓛꓲ ꓟꓽ ꓥ꓿ ꓬꓲꓻ ꓪꓴ ꓗꓪ ꓟ ꓫꓪ ꓧꓶꓽ ꓐꓬ ꓗꓪ ꓟ ꓮꓽ ꓚꓬ ꓞꓶꓻˍ ꓟꓲ ꓟꓽ ꓖꓴ ꓡꓰ ꓕꓱ ꓟ ꓠꓬ ꓪꓴ-ꓢ ꓡꓰ ꓕꓱ ꓡꓱ ꓙ ꓟꓳ ꓘꓶꓽ ꓙꓳˍ ꓥ ꓐꓯˍ ꓟ ꓟꓶꓽ ꓛꓲ ꓟ ꓔꓯ ꓐꓯ ꓖꓶ ꓕꓽ ꓠꓬ ꓟꓶꓽ ꓛꓲ ꓥ ꓟꓲ ꓟ ꓥ ꓟꓲ ꓙꓲ ꓢꓲ ꓠꓲ ꓬꓲ ꓚꓲ ꓛꓬ ꓟꓽ ꓜꓽ ꓜꓽ ꓥ꓿ ꓪꓴ-ꓢ ꓟꓲꓽ ꓬꓰ ꓢꓴ ꓔꓯ ꓪꓴ-ꓢ ꓚꓳ ꓑꓸ ꓔꓯ ꓡꓯꓼ ꓙꓱ ꓗꓷ ꓕꓽ ꓠꓬ ꓮ ꓑꓸ ꓖꓰ ꓢꓲ ꓠꓲ ꓵ ꓠꓬꓲ ꓕꓽ ꓠꓬ ꓕꓲ ꓡꓯꓼ ꓚꓳ ꓔꓲ ꓙꓳˍ ꓢꓲ ꓟꓽ ꓥ꓿ ꓮ ꓕꓽ ꓧꓪꓽ ꓞꓶꓻ ꓟ ꓖꓶ ꓮꓽ ꓙꓵ ꓗꓷ ꓩꓴ ꓮ ꓑꓸ ꓕꓲ ꓧꓪꓹ ꓗꓷ ꓐꓯ ꓗꓹ ꓔꓲ ꓙꓳ ꓡ ꓢꓲ ꓕꓱ ꓮ ꓕꓽ ꓠꓬ ꓬꓲ ꓪꓽ ꓢ ꓟꓸ ꓡ ꓠꓬꓲ ꓡꓰ ꓕꓲ ꓘꓳꓼ ꓚꓳ ꓡꓳ ꓟꓽ ꓥ꓿ ꓪꓴ-ꓢ ꓙ ꓟꓳ ꓘꓶꓽ ꓙꓳˍ ꓟ ꓡꓰ ꓐꓰ ꓟꓶ ꓡꓰ ꓪ꓿ ꓔꓯ ꓥꓳꓽ ꓐꓯ ꓠꓬ ꓟꓶꓽ ꓛꓲ ꓟ ꓕꓱ ꓕꓲ ꓣꓳ ꓠꓬ ꓪꓴ-ꓢ ꓐꓯ ꓘꓶꓽ ꓔꓯ ꓟꓽ ꓦ ꓡꓱ ꓢꓲ ꓠꓲ ꓬꓲ ꓠꓬꓲ ꓟꓸ ꓡ ꓢꓲ ꓫꓬꓹ ꓤ ꓥꓳ ꓐꓯ ꓠꓬ ꓖꓴ ꓡꓰꓳ ꓡꓯ ꓟꓽ ꓥ꓿ ꓥꓳ ꓡꓳꓸ ꓓꓴ ꓟꓽ ꓙꓳ꓿ ꓟ ꓕꓯ ꓠꓬ ꓗꓪ ꓠꓬ ꓫꓵꓻ ꓓꓴ ꓟ ꓕꓲ ꓕꓲ ꓡꓰ ꓗꓹ꓿ ꓖꓳ ꓡꓱ ꓥ ꓟꓲ ꓮ ꓔꓲꓸ ꓤ ꓐꓯ ꓥ ꓟꓲ ꓪꓴ-ꓢ ꓟꓲꓽ ꓙꓬ ꓗꓪ ꓔꓲ ꓖꓶ ꓡ꓿ ꓪꓴ-ꓢ ꓔꓯ ꓡꓯꓼ ꓙꓱ ꓡ ꓤ ꓠꓬ ꓶꓼ ꓤ ꓫꓱꓸ ꓤ ꓕꓱ ꓟ ꓮꓽ ꓘꓶꓸ ꓕꓱ ꓡꓱ ꓟꓬꓽ ꓡ ꓐꓷ ꓐꓯˍ ꓟ ꓕꓱ ꓡꓱ ꓢꓳ ꓟꓴ ꓓ ꓥ꓿ ꓟ-ꓕꓲ-ꓕꓳ 6 ꓕꓱ 33 ꓝꓲ ꓗꓪ ꓠꓬ ꓪꓴ-ꓢ ꓗꓴꓷꓼˍ ꓐꓰ ꓙꓲ ꓫꓬꓹ ꓟ ꓔꓯ ꓧꓶꓸ ꓕꓯ ꓧꓪ꓿ ꓖꓳ ꓡꓱ ꓠꓬ ꓕꓱ ꓟꓬ ꓟ ꓮꓽ ꓙꓵ ꓠꓴ ꓪꓽ ꓔꓯ ꓖꓶ ꓡ ꓥꓳ꓿ ꓕꓱ ꓟ ꓠꓬ ꓢꓲ ꓒꓽ ꓬꓰ-ꓢꓴ ꓡꓰ ꓐꓯˍ ꓥ꓿ ꓬꓳ-ꓠ ꓠꓲ ꓪꓴ-ꓢ ꓗꓴꓷꓼ ꓐꓰ ꓬꓲ ꓙꓲ ꓫꓬꓹ ꓟ ꓕꓱ ꓟ ꓔꓯ ꓧꓶꓸ ꓕꓯ ꓧꓪ ꓠ ꓔ ꓐꓷ ꓥ꓿ ꓕꓲ ꓧꓪꓹ ꓧꓪ ꓠꓽ ꓣꓳ ꓮ ꓡꓲ ꓗꓹ ꓣꓳ ꓚꓲ ꓛꓬ ꓐꓱ ꓶ ꓣꓳ ꓧꓪꓽ ꓗꓴꓸ ꓓꓵ ꓕꓲ ꓒꓳꓹ ꓟ ꓔꓯ ꓠ ꓐꓽ ꓕꓲ ꓕꓲ ꓗꓷ ꓬꓰ ꓟ ꓥ꓿ ꓮ ꓡꓲ ꓠꓬꓲ ꓪꓴ-ꓢ ꓗꓴꓷꓼˍ ꓐꓰ ꓥ ꓙꓲ ꓫꓬꓹ ꓟ ꓔꓯ ꓧꓶꓸ ꓕꓯ ꓣꓳ ꓠꓬ ꓧꓪ ꓪ ꓡꓰ ꓠꓹ ꓟ ꓢꓯꓼ ꓕꓵꓼ ꓡꓯ ꓥ꓿ ꓘꓶꓽ ꓫꓵꓽ ꓫꓵꓽ ꓦꓬꓼ ꓠꓬꓲ ꓗꓪ ꓠꓬ ꓑ ꓑ ꓥꓪꓽ ꓘꓴˍ ꓐꓰ ꓥꓪꓸ ꓠꓬꓲꓽ ꓟ ꓟꓸ ꓟꓲꓽ ꓙꓳˍ ꓥ꓿ ꓕꓱ ꓟ ꓥ ꓟꓲ ꓬꓲ ꓚꓬ ꓐꓯ ꓠꓬ ꓕꓲ ꓣꓳ ꓤ ꓓꓴ ꓐꓱ ꓶˍ ꓓꓰ ꓥ꓿ ꓕꓲ ꓣꓳ ꓤ ꓕꓽ ꓟꓳꓼ ꓡꓳ ꓤ ꓙꓳ ꓟ ꓥ꓿ ꓬꓲ ꓤ ꓕꓽ ꓬꓲ ꓡꓲ ꓖꓴ ꓕꓱ ꓡꓯ ꓥꓳ꓿ ꓪꓴꓸ ꓡꓰ ꓥ ꓟꓲ ꓬꓲ ꓚꓲ ꓛꓬ ꓐꓱ ꓶ ꓟꓽ ꓓꓵꓽ ꓙꓽ ꓥ꓿ ꓪꓴ-ꓢ ꓗꓴꓷꓼ ꓐꓱ ꓶ ꓓꓵꓽ ꓙꓽ ꓢꓲ ꓪꓴ-ꓢ ꓟꓲꓽ ꓙꓬ ꓗꓪ ꓔꓲ ꓖꓶ ꓡ ꓕꓯ ꓠꓬ ꓑ ꓑ ꓖꓳ ꓟ ꓞꓳ ꓤ ꓟꓬ ꓣꓳ ꓔꓯ ꓑꓶ ꓖꓶ ꓤ ꓐꓯˍ꓿ ꓤ ꓑꓸ ꓤ ꓡꓰ 5000 ꓣꓳ ꓐꓯˍ ꓥ꓿ ꓮ ꓤ ꓠꓱ ꓤ ꓟꓶ ꓤ ꓔꓯ ꓢꓪꓸ ꓐꓯ ꓠꓬ ꓬꓲ ꓟꓶꓽ ꓛꓲ ꓗꓷ ꓬꓰ꓿ ꓮ ꓕꓽ ꓮ ꓟꓬ ꓠꓴ ꓘꓴꓽ ꓜꓰꓻ ꓐꓯˍ꓿ ꓜꓰꓻ ꓡꓰ ꓜꓰꓻ ꓢꓲ ꓕꓲ ꓣꓳ ꓤ ꓓꓴ ꓟ ꓪꓴ-ꓢ ꓟꓲꓽ ꓙꓬ ꓗꓪ ꓔꓲ ꓡ ꓕꓯ ꓠꓬ ꓕꓱ ꓡꓰ ꓗꓹ ꓐꓷ ꓟꓯꓸ ꓟ ꓪꓴ-ꓢ ꓐꓯ ꓘꓶꓽ ꓗꓪ ꓐꓰ ꓣꓳ ꓕꓱ ꓡꓰ ꓙꓽ ꓜꓲꓼ ꓡ ꓐꓯ ꓫꓵꓽ ꓥ꓿ ꓪꓴꓸ ꓠꓬꓲ ꓟ-ꓡ-ꓘꓶ ꓕꓳ ꓶ 3 ꓕꓱ 8 ꓝꓲꓸ ꓗꓪ ꓠꓬ ꓞꓲ ꓐꓱ ꓕꓲ ꓐꓱˍ ꓐꓰ ꓠꓱꓸ ꓐꓯꓼ ꓔꓲ ꓓꓴ ꓟꓽ ꓔꓲ ꓖꓶ ꓡ ꓟ ꓠꓬ ꓠꓴ ꓪꓽ ꓘꓴꓽˍ ꓟ ꓥ ꓡꓳ ꓐꓯˍ ꓥ꓿ ꓔꓱ ꓗꓪ ꓠꓬꓲꓽ ꓫꓵꓽ ꓐꓯ ꓔ꓿ ꓬꓲ ꓪꓴꓸ ꓕꓲ ꓫꓵꓽ ꓟ ꓠꓬ ꓞꓲ ꓐꓱ ꓕꓲ ꓐꓱ ꓮ ꓕꓽ ꓠꓬ ꓠꓲꓸ ꓐꓯꓼ ꓔꓲ ꓓꓴ ꓬꓲ ꓫꓵꓽ ꓬꓲ ꓙꓰꓽ ꓕꓱ ꓡꓱ ꓐꓯˍ ꓥ꓿ ꓪꓴ-ꓢ ꓟꓲꓽ ꓙꓬ ꓗꓪ ꓟꓽ ꓔꓲ ꓡ ꓟ ꓠꓬ ꓣꓳ ꓠꓬ ꓘꓴꓽ ꓣꓳ ꓫꓵꓽ ꓥ꓾ ꓪꓴ-ꓢ ꓔꓯ ꓘꓴꓽ ꓣꓳ ꓫꓵꓽ ꓥ ꓐꓰ ꓫꓬꓽ ꓫꓬꓽ ꓡꓰ ꓐꓯ ꓔ ꓥ꓿ ꓮ ꓕꓽ ꓠꓬ ꓞꓲ ꓝꓲꓸ ꓗꓪ ꓡꓯꓼ ꓫꓵ ꓵ ꓠꓬꓲ ꓥꓳ ꓐꓯ ꓠꓬ ꓡꓰ ꓐꓯ꓾ ꓪꓴ-ꓢ ꓡꓰ ꓬꓲ ꓪꓽ ꓔꓯ ꓶꓼ ꓤ ꓫꓱꓹ ꓤ ꓖꓶ ꓡ ꓟꓽ ꓖꓶ ꓡ ꓡꓴꓽ ꓖꓶ ꓡ ꓟ ꓜꓻ ꓠꓬꓲ ꓡꓯ ꓐꓯˍ ꓟ ꓐꓯ ꓘꓶꓽ ꓕꓲ ꓘꓶꓽ ꓙꓳˍ ꓥ꓿ ꓖꓳ ꓟ ꓑꓶꓸ ꓓꓴ ꓞꓲ ꓐꓱ ꓕꓲ ꓐꓱ ꓕꓱ ꓟ ꓠꓬ ꓬꓲ ꓓꓽ ꓟ ꓟꓽ ꓥ ꓢꓲ ꓐꓴ꓿ ꓞꓲ ꓐꓱ ꓕꓲ ꓐꓱ ꓕꓱ ꓟ ꓠꓬ ꓜꓻ ꓠꓬꓲ ꓓꓴ ꓪꓴ-ꓢ ꓔꓯ ꓜꓻ ꓠꓬꓲ ꓓꓴ ꓪꓴꓸ ꓕꓲ ꓙꓶꓻ ꓟ ꓡꓰ ꓥ ꓢꓲ ꓐꓴ ꓥ꓿ ꓮ ꓕꓽ ꓠꓬ ꓜꓻ ꓠꓬꓲ ꓓꓴ ꓐꓯ ꓕꓽ ꓕꓲ ꓧꓪꓹ ꓧꓪ ꓣꓳ ꓖꓪ ꓐꓰ ꓢꓰ ꓗꓪ ꓙ ꓟꓽ ꓥ꓾ ꓢꓯꓼ ꓕꓵꓼ ꓗꓪ ꓙ ꓖꓰ ꓮ ꓕꓽ ꓬꓲ ꓪꓽ ꓪꓴꓽ ꓢꓴ ꓥ ꓢꓶꓹ ꓢꓶ ꓡꓳ ꓢꓶ ꓬꓲ ꓣꓱꓽ ꓪꓴꓽ ꓢꓴ ꓠꓲ ꓮ ꓡꓲ ꓐꓯ ꓬꓲ ꓗꓶꓸ ꓕꓲ ꓠꓶꓸ ꓗꓪ ꓮ ꓔꓲꓸ ꓤ ꓥ ꓟ ꓡꓰ ꓒ ꓐꓲ ꓟꓽ ꓗꓷ ꓦ ꓢꓲ ꓗꓪ ꓮ ꓔꓲꓸ ꓤ ꓕꓲ ꓡꓶꓽ ꓤ ꓡꓶꓽ ꓠꓹ ꓟ ꓕꓲ ꓗꓷ ꓢꓲ ꓠꓲ ꓓꓳ ꓠꓬꓲ ꓡꓯ ꓓꓳ ꓠꓬꓲ ꓡꓯ ꓐꓯ ꓢꓲ ꓠꓲ ꓖꓪ ꓬꓲ ꓫꓵꓹ ꓫꓵ ꓓꓳ ꓫꓵꓽ ꓬꓲ ꓫꓵꓽ ꓛꓲ ꓡ ꓕꓽ ꓕꓱ ꓡꓱ ꓐꓯ ꓡ꓿ ꓮ ꓕꓽ ꓣꓳ ꓗꓷ ꓠꓲ ꓣꓳ ꓢꓲ ꓠꓲ ꓩꓵꓽ ꓥꓳ ꓟꓽ ꓥ꓿ ꓕꓲ ꓗꓷ ꓢꓲ ꓠꓲ ꓚꓱꓼ ꓓꓳ ꓠꓬꓲ ꓕꓽ ꓢꓶꓹ ꓢꓶ ꓬꓲ ꓕꓱ ꓟ ꓮ ꓡꓲ ꓔ ꓐꓷˍ ꓐꓯ ꓟ ꓣꓳ ꓢꓷꓸ ꓡꓰꓳ ꓥ ꓚ ꓪ ꓡꓰꓳ꓿ ꓮ ꓕꓽ ꓠꓬ ꓙꓲˍ ꓮ ꓕꓱ ꓟ ꓣꓳ ꓓꓵꓽ ꓙꓽ ꓢꓲ ꓙꓲˍ ꓐꓯ ꓠꓬ ꓬꓲ ꓕꓳꓽ ꓟ ꓪꓴꓻ ꓠ ꓔꓳ ꓫꓵꓽ꓿ ꓮ ꓕꓽ ꓠꓬ ꓐꓯ ꓠꓲꓽ ꓫꓵˍ ꓟ ꓠꓬ ꓞꓲ ꓐꓱ ꓕꓲ ꓐꓱ ꓟ ꓠꓲ ꓜꓻ ꓠꓬꓲ ꓓꓴ ꓕꓲ ꓙꓶꓻ ꓟ ꓪꓴ-ꓢ ꓔꓯ ꓜꓻ ꓠꓬꓲ ꓓꓴ ꓢꓳꓽ ꓠꓬꓲ ꓓꓴ ꓡꓳ ꓪꓴꓸ ꓟꓴꓽ ꓗꓪ ꓠꓬ ꓢꓳꓽ ꓠꓬꓲ ꓓꓴ ꓪꓴꓸ ꓕꓲ ꓙꓶꓻ ꓟ ꓔꓬ꓿ ꓮ ꓕꓽ ꓣꓳ ꓠꓬ ꓢꓳꓽ ꓠꓬꓲ ꓓꓴ ꓡꓰ ꓟꓽ ꓢꓳꓽ ꓠꓬꓲ ꓢꓴ ꓡꓰ ꓮꓽ ꓘꓶꓸ ꓠꓬꓹ ꓢꓲꓽ ꓐꓱ ꓫꓵꓽ ꓥ ꓠꓬꓲ ꓠꓬꓲ ꓞꓲ ꓐꓱ ꓕꓲ ꓐꓱ ꓟꓽ ꓢꓳꓽ ꓠꓬꓲˍ ꓟ ꓑꓶꓸ ꓓꓴ ꓬꓲ ꓡꓳꓸ ꓛꓸ ꓟꓽ ꓥ꓿ ꓛꓲ ꓢꓯꓼ ꓮ ꓡꓲ ꓗꓹ ꓚꓶ ꓢꓯꓼ ꓮ ꓡꓲ ꓗꓹ ꓐꓯˍ ꓟ ꓟꓽ ꓢꓷꓸ ꓢꓴ ꓮꓽ ꓘꓶꓸ ꓙꓳˍ ꓐꓱ ꓫꓵꓽ ꓥ꓿ ꓥꓪ ꓑꓶꓸ ꓓꓴ ꓕꓱ ꓟ ꓔꓲ ꓠꓽ ꓬꓲꓻ ꓐꓲ ꓡꓰ ꓝꓲ ꓐꓱ ꓫꓵꓽ ꓥ꓿ ꓮ ꓕꓽ ꓢꓲ ꓖꓳ ꓟ ꓕꓲ ꓢꓲ ꓗꓪ ꓣꓳ ꓠꓬ ꓬꓲ ꓕꓴꓽ ꓟ ꓔꓯ ꓢꓯꓼ ꓕꓵꓼ ꓠ ꓔ ꓬꓲ ꓐꓶꓹ ꓥ꓿ ꓣꓳ ꓮꓽ ꓔꓳ ꓕꓱ ꓡꓱ ꓜꓻ ꓠꓬꓲ ꓢꓳꓽ ꓠꓬꓲ ꓟ ꓓꓰꓽ ꓥ꓿ ꓕꓲ ꓙꓳ ꓮꓽ ꓟꓬꓹ ꓓꓳ ꓪ ꓠꓹ ꓟ ꓮꓽ ꓟꓬꓹ ꓤ ꓪ ꓠꓹ ꓟ ꓮ ꓕꓱ ꓟ ꓔꓯ ꓣꓳ ꓢꓯꓼ ꓕꓵꓼ ꓠ ꓔ ꓥ ꓐꓯ ꓠꓴ ꓟ ꓕꓱ ꓡꓱ ꓢꓯꓼ ꓖꓶ ꓡꓯꓽ ꓘꓳ ꓠꓲꓹ ꓫꓵˍ꓿ ꓮ ꓡꓲ ꓠꓬꓲ ꓞꓲ ꓐꓱ ꓕꓲ ꓐꓱ ꓕꓱ ꓟ ꓠꓽ ꓠꓲ ꓢꓲꓽ ꓫꓬ ꓕꓳ ꓶ ꓗꓪ ꓐꓯ ꓔ ꓟ ꓡꓰ ꓐꓰ ꓪꓴ-ꓢ ꓶꓽ ꓥ ꓐꓯˍ ꓥ꓿ ꓪꓴ-ꓢ ꓶꓽ ꓥ ꓐꓯˍ ꓟ ꓑꓶꓸ ꓓꓴ ꓪꓴ-ꓢ ꓦꓲ ꓗꓪ ꓔꓯꓹ ꓡꓯ꓿ ꓮ ꓕꓽ ꓣꓳ ꓚꓲ ꓛꓬ ꓶꓽ ꓟꓽ ꓥ ꓐꓯˍ ꓟ ꓠꓬ ꓠꓬꓲꓸ ꓠꓬꓲ ꓣꓳ ꓗꓽ ꓢꓷꓸ ꓡꓰ ꓪ꓿ ꓖꓳ ꓟ ꓑꓶꓸ ꓓꓴ ꓞꓲ ꓐꓱ ꓕꓲ ꓐꓱ ꓠꓬ ꓪꓴ-ꓢ ꓟꓲꓽ ꓙꓬ ꓗꓪ ꓔꓲ ꓡ ꓠ ꓔꓳꓸ ꓫꓵꓽ ꓥꓳ ꓥ꓿ ꓮ ꓕꓽ ꓪꓴ-ꓢ ꓔꓯ ꓣꓳ ꓔꓲ ꓖꓽ ꓟ ꓶ ꓟꓽ ꓓ ꓟꓽ ꓢ ꓟꓸ ꓒ ꓐꓴ ꓡꓰ ꓕꓱ ꓡꓱ ꓐꓯˍ ꓟ ꓑꓶꓸ ꓓꓴ ꓐꓯ ꓢꓲ ꓠꓲ ꓠꓴ ꓖꓶ ꓠꓲꓹ ꓟꓽ ꓫꓸ ꓖꓶ ꓖꓶˍ ꓟ ꓕꓽ ꓗꓷ ꓡꓰ ꓝꓲ ꓐꓱ ꓫꓵꓽ꓿ ꓪꓴꓸ ꓡꓰ ꓖꓶˍ ꓐꓯ ꓠꓬ ꓮꓸ ꓫꓵ ꓙꓲ ꓖꓴ ꓟꓽ ꓙꓳ ꓥ꓿ ꓥ ꓕꓽ ꓠꓬ ꓕꓱ ꓟ ꓠꓬ ꓪꓴ-ꓢ ꓶꓽ ꓥꓳ ꓐꓯˍ ꓟ ꓣꓳ ꓠꓲꓹ ꓟ ꓗꓪ ꓐꓰ ꓠꓵꓻ ꓠꓲꓹ ꓗꓪ ꓐꓰ ꓪꓴ-ꓢ ꓔꓯ ꓔꓲ ꓖꓶ ꓠ ꓔ ꓥ꓿ ꓮ ꓟꓶ ꓣꓳ ꓤ ꓖꓴ ꓡꓯꓸ ꓤ ꓟꓶ ꓡꓯꓸ ꓐꓴ ꓮꓽ ꓘꓶꓸ ꓙꓽ ꓙꓽ ꓥꓳ ꓠꓵꓻ ꓠꓲꓹ ꓔꓯ ꓟꓳꓸ ꓟꓴ ꓥ꓿ ꓠꓲꓹ ꓠꓵ ꓚꓴꓽ ꓒꓯꓹ ꓟꓽ ꓙꓳ ꓢꓴ ꓠꓬ ꓟꓽ ꓢꓷꓸ꓿ ꓠꓲꓹ ꓠꓵ ꓚꓴꓽ ꓒꓯꓹ ꓙꓳ ꓢꓴ ꓠꓬ ꓮꓽ ꓘꓶꓸ ꓢꓷꓸ꓿ ꓣꓳ ꓠꓲꓹ ꓠꓵˍ ꓟ ꓕꓲ ꓪꓽ ꓔꓯ ꓠꓬ ꓮ ꓡꓲ ꓶꓻ ꓖꓰ ꓐꓯ ꓡꓰ ꓖꓰ ꓑꓶˍ ꓥ꓿ ꓢ ꓘꓴ ꓢ ꓟꓲ ꓔꓴˍ ꓐꓯ ꓡꓰ ꓔꓴ ꓑꓶ ꓥ꓿ ꓮꓸ ꓫꓵ ꓕꓲ ꓫꓵ ꓠꓵˍ ꓐꓯ ꓠꓬ ꓟꓽ ꓪ ꓟꓽ ꓢ ꓖꓳ ꓟ ꓢꓯꓼ ꓕꓵꓼ ꓢꓲ ꓠꓲ ꓬꓲ ꓔꓯ ꓖꓶ ꓫꓵꓽ ꓥ꓿ ꓮꓸ ꓫꓵ ꓑꓶꓸ ꓓꓴ ꓕꓱ ꓡꓱ ꓬꓰ ꓫꓵꓽ ꓥ꓿ ꓣꓳ ꓠꓲꓹ ꓠꓵˍ ꓟ ꓑꓶꓸ ꓓꓴ ꓐꓯ ꓫꓵꓽ ꓥ꓿ ꓠꓲꓹ ꓠꓵˍ ꓟ ꓑꓶꓸ ꓓꓴ ꓕꓱ ꓡꓱ ꓬꓰ ꓐ ꓡ꓿ ꓪ ꓕꓽ ꓠꓬ ꓪꓴ-ꓢ ꓔꓯ ꓔꓲ ꓖꓶ ꓡꓲ ꓖꓶˍ ꓟ ꓗꓪ ꓥ ꓟꓲ ꓪꓴ-ꓢ ꓔꓯ ꓣꓳ ꓠꓲꓹ ꓠꓵˍ ꓟ ꓟꓽ ꓙꓳ ꓐꓯ ꓠꓬ ꓬꓰ ꓟꓽ ꓐ ꓡ꓿ ꓮ ꓔꓲꓸ ꓕꓲ ꓟꓲꓽ ꓡꓰ ꓟꓽ ꓥ꓿ ꓗꓸ ꓠꓯꓸ ꓢ ꓫꓳ ꓖꓰ ꓬꓰ ꓠꓲꓹ ꓟꓽ ꓫꓵ ꓢꓯꓼ ꓐꓽ ꓡꓰ ꓕꓱ ꓡꓱ ꓗꓹ ꓫꓵꓽ ꓥꓳ ꓥ꓿ ꓮ ꓡꓲ ꓠꓬꓲ ꓪꓴ-ꓢ ꓔꓯ ꓔꓲ ꓖꓶ ꓡꓲ ꓖꓶˍ ꓟ ꓗꓪ ꓠꓬ ꓠꓵꓻ ꓠꓲꓹ ꓗꓪ ꓐꓰ ꓚꓵ ꓚꓵ ꓠꓲꓹ ꓠꓵˍ ꓟ ꓗꓪ ꓐꓰ ꓔꓲ ꓖꓶ ꓪ ꓡꓰ ꓝꓲ ꓐꓰ ꓕꓱ ꓡꓱ ꓢꓯꓼ ꓖꓶ ꓡꓯꓽ ꓘꓳ ꓠꓲꓹ ꓫꓵˍ ꓥ꓿ ꓪ ꓕꓽ ꓠꓬ ꓕꓲ ꓧꓪꓹ ꓧꓪꓹ ꓣꓳ ꓪꓴ-ꓢ ꓔꓯ ꓔꓲ ꓖꓶ ꓡꓲ ꓖꓶˍ ꓟ ꓗꓪ ꓠꓬ ꓟꓽ ꓫꓱꓸ ꓡꓯꓽ ꓘꓳˍ ꓟ ꓬꓲ ꓡꓲ ꓚꓱꓹ ꓥ ꓟꓬꓽ ꓘꓶꓸ ꓙꓳˍ ꓥ꓿ ꓟꓲ ꓠꓯ ꓗꓪ ꓠꓬ ꓕꓲ ꓧꓪꓹ ꓙꓳ ꓟꓸ ꓒ ꓜꓲꓼ ꓓꓴ ꓗꓪ ꓢ ꓗꓴꓷꓼ ꓗꓪ ꓟ ꓟꓸ ꓒ ꓐꓴ ꓕꓱ ꓡꓱ ꓜꓲꓼ ꓡꓯꓽ ꓘꓳˍ ꓥ꓿ ꓮ ꓕꓽ ꓔꓲ ꓖꓶ ꓓꓴ ꓟꓸ ꓟꓲ ꓔꓯ ꓟꓳꓸ ꓐꓯ ꓧꓳꓹ ꓫꓵꓽ꓿ ꓮ ꓕꓽ ꓟꓸ ꓒ ꓕꓲ ꓣꓳ ꓠꓲ ꓐꓯ ꓠꓴ ꓟ ꓠꓽ ꓠꓲ ꓮ ꓥꓪ ꓟꓲꓽ ꓬꓰ ꓢꓲ ꓠꓲ ꓦ ꓐ ꓕꓲ ꓟ ꓗꓪ ꓒꓴ ꓓꓵꓽ ꓡ ꓟ ꓗꓪ ꓐꓰ ꓞꓲ ꓐꓱ ꓕꓲ ꓐꓱ ꓕꓲ ꓟ ꓠꓬ ꓪꓴ-ꓢ ꓔꓯ ꓔꓲ ꓖꓶˍ ꓟ ꓠꓬ ꓬꓲ ꓡꓲꓽ ꓕꓲ ꓟ ꓙꓳˍ ꓐꓯ ꓫꓵꓽ ꓥ꓿ ꓮ ꓕꓽ ꓬꓲ ꓡꓲꓽ ꓕꓲ ꓟ ꓠꓬ ꓮ ꓡꓲ ꓜꓳꓽˍ ꓥ꓿ ꓮ ꓕꓽ ꓟꓲ ꓛꓬ ꓗꓪ ꓬꓲ ꓚꓱꓹ ꓕꓲ ꓟ ꓕꓱ ꓡꓰ ꓧꓶꓽ ꓩ ꓙꓳ꓿ ꓮ ꓕꓽ ꓬꓲ ꓒꓴ ꓟ ꓙꓲꓽ ꓠꓬ ꓕꓱ ꓡꓰ ꓟꓴꓽ ꓗꓪ ꓡꓳ ꓩ ꓙꓳ꓿ ꓞꓰꓻ ꓡ ꓢꓲ ꓗꓪ ꓡꓯꓼ ꓶꓸ ꓔꓯ ꓢꓲ ꓟ ꓠꓬ ꓪꓴ-ꓢ ꓶꓼ꓾ ꓡꓯꓽ ꓘꓪ ꓔꓯ ꓢꓲ ꓟ ꓥꓪ ꓶꓼ ꓢꓯꓼ ꓙꓳ꓿ ꓪ ꓕꓽ ꓠꓴ ꓪꓽ ꓐꓯ ꓠꓬ ꓡꓯꓼ ꓶꓸ ꓔꓯ ꓢꓲ ꓡꓳ ꓡ꓾ ꓡꓯꓽ ꓘꓪ ꓔꓯ ꓢꓲ ꓡꓳ ꓡ꓿ ꓪ ꓕꓽ ꓠꓬ ꓮ ꓐꓹ ꓕꓲ ꓣꓳ ꓠꓲ ꓐꓯ ꓠꓬ ꓠꓴ ꓔꓯ ꓟ ꓟꓽ ꓙ꓾ ꓥꓪ ꓔꓯ ꓟ ꓢꓲ ꓥꓪ ꓡꓲꓽ ꓟ ꓢ ꓘꓶꓸ ꓙꓽ ꓥ ꓐꓯ ꓙꓳ꓿ ꓮ ꓟ ꓠꓲ ꓠꓲ ꓬꓲ ꓚꓳ ꓕꓲ ꓪꓽ ꓡꓳꓸ ꓡꓳꓸ ꓕꓲ ꓡꓳ ꓕꓱ ꓡꓱ ꓧꓶꓽ ꓢꓲ ꓠꓲ ꓒꓴ ꓮꓽ ꓙꓵ ꓠꓲ ꓟꓴꓽ ꓗꓪ ꓡꓳ ꓩ ꓙꓳ꓿ ꓮ ꓕꓯ ꓬꓲ ꓚꓳ ꓘꓴꓽ ꓟ ꓗꓪ ꓞꓰꓻ ꓡ ꓟ ꓠꓲ ꓪꓴ-ꓢ ꓶꓼ꓾ ꓬꓲ ꓐꓽ ꓞꓰꓻ ꓡ ꓟ ꓥꓪ ꓔꓯ ꓢꓯꓼ ꓙꓳ꓿ ꓮ ꓕꓯ ꓢ ꓣꓳ ꓕꓲ ꓣꓳ ꓠꓲ ꓐꓯ ꓠꓴ ꓠꓲ ꓠꓽ ꓟ ꓔꓯ ꓟꓽ ꓙ꓾ ꓥꓪ ꓔꓯ ꓟ ꓘꓶꓸ ꓙ꓾ ꓥꓪ ꓡꓲꓽ ꓟ ꓘꓶꓸ ꓙ ꓐꓯ ꓓ꓿ ꓮ ꓡꓲ ꓥ ꓐꓯ ꓟꓳꓸ ꓡꓯ ꓐꓯ ꓙꓳ꓿ ꓮ ꓕꓯ ꓥꓪ ꓠꓲ ꓠꓽ ꓕꓱ ꓡꓱ ꓬꓰ ꓥ꓾ ꓥꓪ ꓒꓴ ꓟ ꓮꓽ ꓙꓵ ꓪ ꓡ ꓕꓽ ꓠꓬ ꓒꓴ ꓟ ꓮꓽ ꓙꓵ ꓠꓬ ꓟꓴꓽ ꓗꓪ ꓕꓱ ꓡꓱ ꓡꓳ ꓩ ꓥ ꓙꓳ꓿ ꓮ ꓕꓽ ꓠꓬ ꓪꓴ-ꓢ ꓠꓴ ꓶꓼ ꓟ ꓠꓬ ꓮꓽ ꓙꓵ ꓔꓯꓹ ꓬꓰ ꓞꓰꓻ ꓡ ꓟ ꓮꓽ ꓙꓵ ꓠꓬ ꓥꓪ ꓶꓼ ꓐꓯ ꓙꓳ꓿ ꓮ ꓕꓯ ꓕꓲ ꓧꓪꓹ ꓧꓪ ꓬꓲ ꓔꓯ ꓟ ꓪꓽ ꓢꓯꓼ ꓡꓲ ꓥꓳ ꓐꓯ ꓔ꓿ ꓮ ꓡꓲ ꓖꓶ ꓣꓳ ꓖꓶ ꓠꓲ ꓪꓴꓸ ꓡꓰ ꓬꓲ ꓔꓱꓹ ꓫꓬꓼ ꓘꓶꓸ ꓠꓬꓹ ꓥ ꓟꓶ ꓥꓪ ꓡꓰ ꓣꓳ ꓡꓰ ꓬꓲ ꓔꓬ ꓫꓵ ꓕꓱ ꓟ ꓠꓬ ꓔꓯ ꓥꓳ꓿ ꓪꓴ-ꓢ ꓔꓯ ꓕꓲ ꓧꓪꓹ ꓧꓪ ꓣꓳ ꓔꓲ ꓖꓶ ꓡꓲ ꓖꓶ ꓟ ꓗꓪ ꓠꓬ ꓟꓽ ꓐꓲ ꓐꓱ ꓫꓵ ꓥ꓿ ꓬꓲ ꓚꓱꓹ ꓧꓶꓽ ꓢꓲ ꓠꓬꓲ ꓣꓳ ꓔꓯ ꓟ ꓢꓲ ꓟꓬꓽ ꓟꓬꓽ ꓐꓱ ꓫꓵ ꓥ ꓪ ꓡꓰ꓿ ꓕꓲ ꓧꓪꓹ ꓧꓪ ꓔꓲ ꓖꓶ ꓠꓬ ꓬꓲ ꓚꓳ ꓡꓳꓸ ꓡꓳꓸ ꓮꓸ ꓔꓲꓸ ꓔꓲ ꓖꓶ ꓫꓵ ꓪꓴ-ꓢ ꓔꓯ ꓔꓲ ꓖꓶ ꓟ ꓗꓹ ꓟꓽ ꓙꓳ꓿ ꓕꓲ ꓧꓪꓹ ꓧꓪ ꓔꓲ ꓣꓳ ꓣꓳ ꓠꓬ ꓡꓰ ꓐꓯ ꓕꓲ ꓒꓯꓼ ꓡꓰ ꓟꓽ ꓔꓲ ꓖꓶ ꓙꓳ ꓥ ꓟ ꓠꓲ ꓟꓴꓽ ꓗꓪ ꓡꓳ ꓢꓲ ꓪꓴ-ꓢ ꓠꓴ ꓶ ꓟ ꓬꓰ ꓙꓲ ꓠꓴ ꓔꓯ ꓬꓲ ꓞꓰꓻ ꓡ ꓟ ꓠꓬꓲ ꓥꓪ ꓶ ꓐꓱ ꓫꓵ ꓥ꓿ ꓪꓴꓸ ꓡꓰ ꓗꓹ ꓫꓵ ꓪꓴꓸ ꓡꓰ ꓠꓬꓲ ꓪꓴꓸ ꓡꓰ ꓕꓽ ꓗꓷ ꓡꓰ ꓝꓲ ꓥ꓿ ꓮ ꓕꓽ ꓣꓳ ꓕꓱ ꓡꓱ ꓬꓰ ꓥꓳ ꓐꓯ ꓠꓬ ꓢꓲꓽ ꓫꓬ ꓔꓳ ꓗꓪ ꓠꓬ ꓡꓰ ꓐꓯ ꓪꓴ-ꓢ ꓔꓯ ꓟ ꓘꓴꓽ ꓔꓬ ꓫꓵ ꓥ ꓐꓯ ꓟ ꓑꓶꓸ ꓓꓴ ꓕꓱ ꓟ ꓥ ꓟꓲ ꓙꓳ ꓓꓴ ꓕꓲ ꓫꓵ ꓥꓳ꓿ ꓮ ꓡꓲ ꓠꓬꓲ ꓕꓱ ꓡꓱ ꓟꓽ ꓗꓷ ꓡꓰ ꓠꓹ ꓟ ꓣꓳ ꓤ ꓟꓳ ꓡꓯ ꓥ꓿ ꓝꓮꓲ ꓕꓲ ꓘꓶꓽ ꓗꓪ ꓐꓯ ꓠꓬ ꓠꓲꓸ ꓐꓯ ꓔꓲ ꓓꓴ ꓕꓱ ꓡꓱ ꓐꓯ ꓥ꓿ ꓟꓯꓼ ꓡ ꓘꓶ ꓕꓳ ꓗꓪ ꓐꓯ ꓟ ꓮ ꓡꓲ ꓠꓬꓲ ꓠꓲꓸ ꓐꓯ ꓔꓲ ꓓꓴ ꓐꓯ ꓟ ꓠꓲ ꓒꓴ ꓔꓯ ꓟꓽ ꓐꓯ ꓣꓳ ꓥ꓿ ꓝꓲ ꓐꓱ ꓓꓵꓽ ꓐꓱ ꓒꓴ ꓔꓯ ꓟꓳꓸ ꓕꓲ ꓫꓵꓽ ꓫꓵꓽ ꓗꓪ ꓮ ꓕꓽ ꓠꓲꓸ ꓐꓯ ꓣꓳ ꓜꓽ ꓫꓵꓽ ꓓꓳ ꓫꓵꓽ ꓥ ꓠꓬ ꓣꓳ ꓣꓱꓽ ꓔꓬ ꓟ ꓥ ꓢꓯꓼ ꓪꓽ ꓕꓲ ꓫꓵꓽ ꓫꓵꓽ ꓢꓷꓸ ꓠꓲꓹ ꓣꓳ ꓬꓰ ꓐ ꓡ ꓟ ꓕꓱ ꓡꓱ ꓫꓵꓽ ꓮꓽ ꓙꓵ ꓗꓪ ꓐꓰ ꓥ ꓟꓲ ꓪꓴ-ꓢ ꓔꓯ ꓔꓲ ꓖꓶ ꓓꓴ ꓙꓳ ꓥ꓿ ꓪꓴ-ꓢ ꓗꓴꓷꓼ ꓪꓴꓽ ꓡ ꓠꓹ ꓟ ꓠꓬ ꓮꓽ ꓟꓬꓹ ꓫꓵꓽ ꓗꓪ ꓮꓽ ꓟꓬꓹ ꓒꓳꓹ ꓗꓪ ꓕꓱ ꓡꓱ ꓔꓲ ꓖꓶ ꓣꓱꓽ ꓙ ꓕꓯ ꓢꓲ ꓠꓲ ꓪꓴ-ꓢ ꓗꓴꓷꓼ ꓓꓴ ꓟ ꓘꓴ ꓞꓳ ꓕꓱ ꓟ ꓪꓴꓽ ꓡ ꓓꓴ ꓬꓲ ꓚꓱꓹ ꓙꓳ ꓥ ꓐꓯ ꓓꓴ ꓟ ꓥ꓿ ꓮ ꓕꓽ ꓠꓬ ꓣꓳ ꓝꓲ ꓓꓴ ꓐꓴ ꓦꓬꓼ ꓠꓬꓲ ꓗꓪ ꓛꓲ ꓡ ꓕꓯ ꓥ꓾ ꓘꓶꓽ ꓫꓵꓽ ꓫꓵꓽ ꓦꓬꓼ ꓠꓬꓲ ꓗꓪ ꓛꓲ ꓡ ꓕꓯ ꓠꓬ ꓠꓬꓲꓸ ꓠꓬꓲ ꓟꓸ ꓒ ꓐꓴ ꓕꓲ ꓐꓱ ꓟꓸ ꓞꓳ ꓡꓰ ꓢꓴ ꓬꓲ ꓓꓳꓽ ꓡꓰ ꓑ ꓙꓽ꓿ ꓣꓳ ꓘꓶꓽ ꓫꓵꓽ ꓫꓵꓽ ꓦꓬꓼ ꓠꓬꓲ ꓗꓪ ꓠꓽ ꓞꓲ ꓐꓱ ꓕꓲ ꓐꓱ ꓔꓲ ꓐꓯ ꓠꓲ ꓮ ꓡꓲ ꓗꓪ ꓡꓰ ꓟꓽ ꓐꓳ ꓔ ꓐꓱ ꓫꓵꓽ ꓥ꓿ ꓮ ꓕꓯ ꓠꓬ ꓔꓲ ꓟꓽ ꓛꓵ ꓐꓱ ꓫꓵꓽ ꓠꓯ ꓪꓴꓸ ꓡꓰ ꓐꓯ ꓢꓴ ꓥ ꓟꓲ ꓙꓳ꓿ ꓮ ꓕꓯ ꓠꓬ ꓚꓵ ꓚꓵ ꓐꓯ ꓠꓬ ꓘꓶꓽ ꓫꓵꓽ ꓫꓵꓽ ꓦꓬꓼ ꓠꓬꓲ ꓗꓪ ꓬꓲ-ꓢꓷ-ꓡꓰ ꓐꓴ ꓟꓽ ꓢꓲꓽ ꓫꓬ ꓕꓳ ꓗꓪ ꓟꓽ ꓐꓳˍ ꓟ ꓕꓱ ꓟ ꓠꓬ ꓪꓴ-ꓢ ꓠꓲꓹ ꓪꓽ ꓔꓯ ꓟꓸ ꓓꓰꓼ ꓬꓲ ꓫꓬ ꓐ꓿ ꓟꓸ ꓓꓰꓼ ꓟ ꓑꓶꓸ ꓓꓴ ꓞꓲ ꓐꓱ ꓕꓲ ꓐꓱ ꓔꓲ ꓠꓹ ꓟ ꓥ꓾ ꓪꓴ-ꓢ ꓔꓯ ꓔꓲ ꓖꓶ ꓡꓲ ꓖꓶ ꓠꓹ ꓟ ꓕꓱ ꓟ ꓠꓬ ꓫꓵꓽ ꓪꓴ ꓟꓽ ꓙꓳˍ ꓐꓱ ꓫꓵꓽ ꓥ꓿ ꓘꓶꓽ ꓫꓵꓽ ꓫꓵꓽ ꓦꓬꓼ ꓠꓬꓲ ꓗꓪ ꓮ ꓕꓽ ꓬꓲ ꓚꓬꓹ ꓔꓲ ꓥꓳ꓿ ꓝꓲ ꓓꓴ ꓐꓴ ꓦꓬꓼ ꓠꓬꓲ ꓗꓪ ꓝꓲ ꓓꓴ ꓕꓳ 4 ꓕꓱ 34 ꓝꓲ ꓗꓪ ꓠꓬ ꓬꓲ ꓪꓽ ꓗꓳ ꓡꓳ ꓗꓪ ꓣꓱꓽ ꓟꓽ ꓡꓳꓽ ꓢꓴ ꓕꓲ ꓣꓳˍ ꓟꓲ ꓟꓽ ꓙꓳ꓿ ꓮ ꓡꓲꓳ ꓐꓯ ꓠꓬ ꓦ ꓟꓬ ꓐꓰ ꓦꓲ ꓙꓳ ꓢꓴ ꓐꓴ ꓠꓬ ꓪꓴꓽ ꓗꓷ ꓢꓲ ꓪꓴꓽ ꓟꓶˍ ꓟ ꓒꓴ ꓠꓬ ꓝꓲ ꓓꓴ ꓐꓴ ꓔꓯ ꓡꓯꓼ ꓙꓱ ꓡ ꓢꓲ ꓠꓬꓲ ꓮꓽ ꓟ ꓮ ꓡꓲ ꓣꓱꓽ ꓬꓯꓼ ꓠꓬ ꓖꓳ ꓡꓱ ꓐꓱ ꓖꓶˍ ꓡꓳ ꓐꓰ ꓕꓱ ꓡꓱ ꓐꓯ ꓔ ꓥ꓿ ꓮ ꓕꓯ ꓔꓴ ꓗꓪ ꓮ ꓔꓲ ꓣꓳ ꓓꓵꓽ ꓙꓽ ꓓꓴ ꓕꓲ ꓫꓵꓽ ꓠꓬ ꓦ ꓟꓬ ꓐꓰ ꓦꓲ ꓐꓱ ꓫꓵꓽ ꓥ꓿ ꓕꓱ ꓟ ꓪꓴꓽ ꓗꓷ ꓢꓲ ꓠꓲ ꓪꓴ-ꓢ ꓗꓴꓷꓼ ꓐꓱ ꓶ ꓔꓲ ꓖꓶ ꓡ ꓐꓰ ꓞꓲ ꓐꓱ ꓕꓲ ꓐꓱ ꓔꓲ ꓖꓶˍ ꓟꓽ ꓐꓯˍ ꓥ꓿ ꓬꓲ ꓪꓽ ꓦ ꓟꓬ ꓟ ꓡꓰ ꓮꓽ ꓙꓵ ꓪꓴꓽ ꓢꓲ ꓠꓲ ꓕꓲ ꓢꓯꓹ ꓪ ꓟꓯ ꓕꓲ ꓢꓯꓹ ꓗ ꓝꓲ ꓓꓴ ꓐꓴ ꓡꓯꓼ ꓙꓱ ꓗꓪ ꓕꓱ ꓡꓰ ꓡꓯꓼ ꓒꓯꓹ ꓗꓪ ꓕꓱ ꓡꓰ ꓔꓲ ꓖꓶ ꓡ ꓟ ꓙꓳˍ ꓥ꓿ ꓪ ꓕꓯ ꓠꓬ ꓬꓲ ꓪꓽ ꓠꓲꓹ ꓡꓱˍ ꓟ ꓠꓬ 10 ꓐꓱ ꓕꓲ ꓐꓱ ꓕꓯꓽ ꓢꓲ ꓗꓪ ꓥ ꓐꓷ ꓐꓯˍ ꓟ ꓕꓱ ꓡꓰ ꓢꓷꓸ ꓪ ꓓꓻˍ ꓥ꓿ ꓪ ꓕꓯ ꓠꓬ ꓟ-ꓢꓲ-ꓓꓳ ꓝꓲ ꓓꓴ ꓒꓳ-ꓡꓳ ꓡꓰ ꓢꓷꓸ ꓙ ꓟꓳ ꓙ ꓔ ꓟ ꓥ꓿ ꓟ-ꓢꓲ-ꓓꓳ ꓘꓴ ꓜꓲ ꓞꓳ ꓠꓬ 2 ꓘꓳ-ꓡꓲ-ꓕꓱ ꓕꓳ 8 ꓕꓱ 23 ꓝꓲꓸ ꓗꓪ ꓕꓱ ꓡꓱ ꓐꓳ ꓔ꓿ ꓬꓲ ꓪꓽ ꓠꓬ ꓫꓸ-ꓓꓲ ꓡꓲꓽˍ ꓟꓲ ꓗꓹ ꓛꓲˍ ꓟ ꓐꓲ ꓡꓶꓽ ꓡꓰ ꓢꓲ ꓬꓲ ꓪꓽ ꓮ ꓡꓲ ꓐ ꓡ ꓖꓳ ꓡꓱ꓾ ꓮ ꓡꓲ ꓐ ꓡ ꓠꓬ ꓖꓳ ꓡꓱ ꓠꓲꓹ ꓡꓳ ꓡꓳ ꓡꓰ ꓢꓴ ꓔꓯ ꓮꓽ ꓘꓶꓸ ꓬꓲꓼ ꓙ ꓡꓳ꓿ ꓝꓮꓲ ꓠꓬ ꓐ ꓡ ꓟ ꓕꓯꓽ ꓢꓲˍ ꓟꓲ ꓬꓲ ꓪꓽ ꓠꓬ ꓣꓱꓽ ꓙ ꓟ ꓟꓲꓽ ꓗꓪ ꓠꓲꓹ ꓡꓱ ꓢꓲ ꓢꓯꓼ ꓕꓵꓼ ꓗꓷꓳ ꓐꓰ ꓕꓱ ꓡꓱ ꓐꓯ ꓔ ꓥ꓿ ꓟ-ꓢꓲ-ꓓꓳ ꓐꓯˍ ꓟ ꓕꓱ ꓟ ꓮꓽ ꓢꓳꓸ ꓣꓳ ꓟꓶꓽ ꓛꓲ ꓟ ꓟꓸ ꓟꓲ ꓗꓪ ꓐꓰ ꓙꓳˍ ꓢꓷꓸ ꓔ ꓟ ꓥ꓿ ꓬꓲ-ꓡꓲ-ꓬ ꓡꓰ ꓓꓵꓽ ꓙꓽ ꓟꓶ ꓓꓴ ꓬꓰ ꓗꓷ ꓟ꓿ ꓮ ꓟ ꓑꓶꓸ ꓓꓴ ꓟ-ꓢꓲ-ꓓꓳ ꓢꓴ ꓠꓬ ꓖꓳ ꓕꓯ ꓦꓬꓼ ꓠꓬꓲ ꓗꓪ ꓚꓪ ꓡꓰ ꓕꓱ ꓡꓰ ꓚ ꓟꓲꓽ ꓙꓳˍ ꓟ ꓑꓶꓸ ꓓꓴ ꓪꓴ-ꓢ ꓔꓯ ꓣꓱꓽ ꓙˍ ꓟ ꓪꓴ-ꓢ ꓔꓯ ꓡꓲꓸ ꓖꓶˍ ꓟ ꓕꓱ ꓟ ꓠꓬ ꓐꓯ ꓟꓽ ꓛꓵˍ ꓐꓷˍ꓿ ꓬꓲ ꓪꓽ ꓠꓬ ꓮꓽ ꓘꓶꓸ ꓢꓯꓼ ꓕꓵꓼˍ ꓥ꓿ ꓝꓲ ꓓꓴ ꓒꓳ-ꓡꓳ ꓡꓰ ꓐꓯˍ ꓠꓬ ꓫꓸ-ꓓꓲ ꓡꓲꓽˍ ꓟꓲ ꓬꓲ ꓪꓽ ꓠꓽ ꓘꓴ ꓣꓴ ꓕꓱ ꓟ ꓠꓽ ꓮꓽ ꓘꓶꓸ ꓫꓸ ꓔ ꓐꓯ ꓥ ꓟꓲ ꓮ ꓡꓲ ꓐꓯ ꓪꓴ-ꓢ ꓔꓯ ꓣꓱꓽ ꓙˍ ꓟ ꓗꓪ ꓠꓲꓹ ꓡꓳ ꓡꓳ ꓢꓯꓼ ꓕꓵꓼ ꓐ ꓡ ꓐꓰ ꓕꓱ ꓡꓱ ꓐꓯ ꓔ ꓟ ꓑꓶꓸ ꓓꓴ ꓣꓳ ꓥ ꓟꓲ ꓮꓽ ꓘꓶꓸ ꓔꓯ ꓢꓳ ꓓꓴ ꓙꓳˍ ꓥꓳ ꓥ꓿ ꓮ ꓡꓲ ꓠꓬꓲ ꓪꓴ-ꓢ ꓔꓯ ꓣꓳ ꓠꓲꓹ ꓠꓵ ꓢꓲ ꓠꓲ ꓪꓴ-ꓢ ꓔꓯ ꓣꓱꓽ ꓙˍ ꓟ ꓟꓲ ꓪꓴ-ꓢ ꓔꓯ ꓔꓲ ꓖꓶˍ ꓟ ꓟꓲ ꓗꓪ ꓠꓲꓹ ꓡꓱꓻ ꓡꓱ ꓢꓯꓼ ꓕꓵꓼ ꓢꓴ ꓠꓬ ꓪꓴ-ꓢ ꓥ ꓟꓲ ꓣꓳ ꓔꓯ ꓶꓼ ꓤ ꓫꓱꓹ ꓤ ꓠꓬꓲ ꓡꓰ ꓡꓲꓸ ꓖꓶ ꓡ꓿ ꓣꓳ ꓣꓱꓽ ꓙˍ ꓟ ꓮꓽ ꓙꓵ ꓥ ꓪꓴ-ꓢ ꓟꓲꓽ ꓙꓬ ꓗꓪ ꓣꓱꓽ ꓙˍ ꓟ ꓮꓽ ꓙꓵ ꓔꓯ ꓬꓲ ꓮꓽ ꓔꓳ ꓔꓳ ꓣꓱꓽ ꓔꓯ ꓟꓽ ꓝꓲ ꓤ ꓡ ꓐꓱ ꓫꓵꓽ ꓥ꓿ ꓮꓽ ꓔꓳ ꓔꓳ ꓟꓽ ꓬꓰ ꓝꓲ ꓠꓴ ꓕꓱ ꓟ ꓬꓰ ꓐꓯ ꓢꓲ ꓠꓬꓲ ꓮ ꓑꓸ ꓬꓰ ꓓꓴ ꓕꓽ ꓠꓬ ꓕꓱ ꓡꓱ ꓖꓼ ꓡ ꓩꓴ ꓪꓴꓸ ꓡꓰ ꓟꓽ ꓥ꓿ ꓠꓬꓲꓸ ꓠꓬꓲ ꓣꓳ ꓟꓲꓽ ꓬꓰ ꓢꓴ ꓐꓴ ꓢꓷꓸ ꓔ ꓪꓴꓽ ꓥ꓿ ꓢꓴ ꓚ ꓪꓽ ꓟꓴ ꓕꓽ ꓠꓬ ꓦ ꓐ ꓕꓲ ꓟ ꓕꓽ ꓠꓬ ꓮ ꓠꓬꓲ ꓪꓽ ꓬꓲ ꓟꓶ ꓛꓲ ꓕꓽ ꓠꓬ ꓣꓳ ꓒꓴ ꓟ ꓦ ꓐ ꓒꓵꓽ ꓟ ꓖꓴ ꓡ ꓪ꓿ ꓖꓳ ꓟ ꓡꓰ ꓐꓰ ꓪꓴ-ꓢ ꓥ ꓟꓲ ꓣꓳ ꓔꓯ ꓮꓽ ꓔꓳ ꓔꓳ ꓟꓽ ꓝꓲ ꓤ ꓐꓱ ꓫꓵꓽ ꓥ꓿ ꓣꓳ ꓣꓱꓽ ꓙ ꓗꓷ ꓟ ꓮꓽ ꓙꓵ ꓗꓪ ꓠꓬ ꓬꓲ ꓖꓳꓽ ꓟꓽ ꓗꓷ ꓡꓰ꓿ ꓬꓲ ꓙꓬ ꓛꓲ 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 ꓤ ꓕꓲ ꓗꓶꓸ ꓤ ꓣꓱꓽ ꓬꓯꓼ ꓢꓴ ꓔꓯ ꓖꓶˍ ꓟ ꓡꓰ ꓪꓴ-ꓢ ꓠꓬ ꓚꓲꓸ ꓔ ꓥ ꓐꓱ ꓫꓵꓽ ꓥ꓿ ꓖꓳ ꓟ ꓑꓶꓸ ꓓꓴ ꓠꓬꓲꓸ ꓠꓬꓲ ꓣꓳ ꓣꓱꓽ ꓙ ꓔꓬ ꓟ ꓠꓬ ꓬꓲ ꓙꓬ ꓕꓲ ꓗꓶꓸ ꓕꓯ ꓢꓲ ꓗꓪ ꓟꓬꓽ ꓥ꓿ ꓖꓳ ꓟ ꓑꓶꓸ ꓓꓴ ꓣꓳ ꓠꓲꓹ ꓟ ꓕꓽ ꓙꓬ ꓐꓱ ꓫꓵꓽ ꓥ꓿ ꓪꓴ-ꓢ ꓔꓯ ꓣꓳ ꓕꓲ ꓠꓸ ꓘꓪ ꓔꓲ ꓖꓶ ꓕꓽ ꓠꓬ ꓪꓴ-ꓢ ꓥ ꓟꓲ ꓠꓴ ꓔꓯ ꓕꓲ ꓠꓸ ꓘꓪ ꓟꓽ ꓤ ꓡꓲ ꓖꓶ ꓡꓳ꓿ ꓪꓴꓸ ꓡꓰ ꓥ ꓟꓲ ꓠꓴ ꓠꓸ ꓘꓪ ꓟ ꓠꓬ ꓣꓳ ꓪꓴ-ꓢ ꓠꓸ ꓘꓪ ꓟ ꓠꓬ ꓪꓽ ꓥ꓿ ꓣꓳ ꓕꓱ ꓟ ꓣꓳ ꓕꓱ ꓡꓰ ꓙꓽ ꓜꓲꓼ ꓔ ꓡꓯ ꓐꓱ ꓫꓵꓽ ꓥ꓿ ꓶꓼ ꓤ ꓫꓱꓹ ꓤ ꓕꓱ ꓟ ꓠꓬ ꓠꓬꓲꓸ ꓠꓬꓲ ꓣꓳ ꓪꓴ-ꓢ ꓔꓯ ꓠꓲꓹ ꓠꓵˍ ꓟ ꓪꓴ-ꓢ ꓔꓯ ꓣꓱꓽ ꓙˍ ꓟ ꓔꓲ ꓖꓶˍ ꓟ ꓕꓲ ꓟꓽ ꓑꓶꓸ ꓓꓴ ꓥꓳ ꓥ꓿ ꓟꓸ ꓒ ꓕꓲ ꓣꓳ ꓡꓰ ꓐꓯ ꓠꓬ ꓘꓳ ꓗꓯ ꓔ ꓟꓶ ꓢꓲꓽ ꓛꓲ ꓕꓴ ꓤ ꓥ꓾ ꓘꓳ ꓗꓯ ꓘꓳ ꓟꓲ ꓠꓲ ꓗꓪ ꓙꓳ ꓬꓲ ꓢꓲ ꓒꓽ ꓠꓬ ꓪꓴꓸ ꓤ ꓠꓬ ꓞꓲ ꓐꓱ ꓬꓲ ꓠꓬ ꓦ ꓡꓱ ꓢꓴ ꓥ ꓐꓳ ꓞꓲ ꓐꓱ ꓕꓲ ꓐꓱ ꓟ ꓗ ꓗ ꓕꓱ ꓡꓱ ꓔꓲ ꓡꓲ ꓖꓶ ꓙꓳ꓿ ꓪꓴꓸ ꓤ ꓠꓬ ꓞꓲ ꓐꓱ ꓕꓲ ꓐꓱ ꓡꓲ ꓖꓶ ꓒꓴ ꓟꓳ ꓔꓲ ꓜꓰꓽ ꓡ ꓙꓳ꓿ ꓬꓲ ꓐꓶꓽ ꓢꓲ ꓪꓽ ꓡ ꓐ ꓢꓲ 20% ꓔꓲ ꓖꓶ ꓙꓳ꓿ 20% ꓔꓲ ꓖꓶ ꓒꓴ ꓟꓳ ꓔꓲ ꓜꓰꓽ ꓡ ꓙꓳ꓿ 30, 40, 50 ꓬꓲ ꓟꓶꓽ ꓗꓪ ꓠꓬ 90% ꓗꓪ ꓛꓲ ꓔꓲ ꓖꓶ ꓥ ꓐꓱ ꓫꓵꓽ ꓥ꓿ ꓪ ꓔꓯ ꓬꓲ ꓜꓱꓽ ꓟ ꓠꓯ ꓞꓲ ꓐꓱ ꓗꓪ ꓙꓳ ꓕꓲ ꓐꓱ ꓬꓲ ꓟꓲ ꓢ ꓬꓲ ꓐꓱ ꓶ ꓥ ꓪꓴꓸ ꓡꓰ ꓜꓱꓽ ꓥ꓿ ꓪꓴꓸ ꓡꓰ ꓥ ꓟꓲ ꓞꓳ ꓡꓰ ꓐꓯ ꓠꓬ ꓟꓽ ꓞꓳ ꓡꓰ ꓐꓱ ꓫꓵꓽ ꓥ꓿ ꓒꓴ ꓠꓽ ꓬꓲ ꓔꓴ ꓡ ꓫꓵꓸ ꓬꓲ ꓖꓴ ꓟꓽ ꓓ ꓕꓲ ꓡꓰ ꓢꓲ ꓓꓵꓽ ꓡ ꓥ ꓐꓱ ꓫꓵꓽ ꓥ꓿ ꓬꓲ ꓢꓷꓸ ꓙ ꓟꓳ ꓙ ꓔ ꓟ ꓕꓲ ꓡꓰ ꓙꓳ꓿ ꓠꓬꓲꓸ ꓠꓬꓲ ꓣꓳ ꓥ ꓟꓲ ꓪꓴ-ꓢ ꓔꓯ ꓟꓳꓸ ꓗꓪ ꓠ ꓐ ꓕꓲ ꓕꓲ ꓡꓰ ꓓꓵꓽ ꓙ ꓡꓯ ꓥ꓿ ꓣꓳ ꓚꓲ ꓛꓬ ꓐꓱ ꓶ ꓡꓰ ꓕꓽ ꓢꓯꓼ ꓕꓵꓼ ꓥ꓿ ꓣꓳ ꓚꓲ ꓛꓬ ꓐꓱ ꓶ ꓡꓰ ꓢꓯꓼ ꓕꓵꓼ ꓥꓳ ꓐꓯ ꓠꓬ ꓮ ꓡꓲ ꓗꓹ ꓥ ꓐꓯ ꓢꓲ ꓫꓬ ꓔꓳ ꓦ ꓗꓷ ꓕꓳ 1 ꓕꓱ 6 ꓝꓲ ꓗꓪ ꓠꓬ ꓡꓰ ꓐꓯ ꓬꓲ ꓘꓱ ꓦꓱ ꓔ ꓟ ꓟꓳꓻ ꓠꓴ ꓗꓪ ꓧꓪ ꓗꓷ ꓟ ꓡꓰ ꓐꓰ ꓔ ꓥ ꓕꓱ ꓡꓱ ꓐꓯ ꓔ ꓥ꓿ ꓮ ꓟꓬ ꓢꓯꓼ ꓕꓵꓼ ꓡꓰ ꓟꓽ ꓓꓰꓺ ꓡ ꓐꓱ ꓫꓵ꓿ ꓠꓴ ꓮ ꓟꓬ ꓔꓶ ꓡꓰ ꓶꓼ ꓫ ꓟꓶ ꓟꓽ ꓓ ꓥ꓿ ꓜꓻ ꓥ ꓟꓲ ꓟꓽ ꓘꓪꓽ ꓡ꓾ ꓖꓪ ꓥ ꓟꓲ ꓟꓽ ꓡꓱ ꓡ ꓐꓱ ꓫꓵ꓿ ꓕꓱ ꓟ ꓠꓽ ꓠꓲ ꓪꓴ-ꓢ ꓕꓲ ꓒꓳꓹ ꓗꓪ ꓣꓳ ꓢꓯꓼ ꓐꓽ ꓡꓰ ꓟ ꓑꓶꓸ ꓓꓴ ꓣꓳ ꓠꓬꓲꓸ ꓠꓬꓲ ꓣꓳ ꓚꓲ ꓛꓬ ꓢꓯꓼ ꓪꓽ ꓔꓯ ꓦ ꓡꓱ ꓐꓳ ꓢꓲ ꓣꓳ ꓐ ꓡ ꓟ ꓕꓲ ꓒꓳꓹ ꓗꓪ ꓕꓱ ꓡꓱ ꓖꓬ ꓥꓳ ꓐꓯ ꓠꓬ ꓪꓴ-ꓢ ꓠꓲ ꓠꓬ ꓕꓱ ꓡꓱ ꓢꓪꓸ ꓖꓶ ꓡ ꓐꓷ ꓐꓯ ꓟ ꓣꓳ ꓧꓪꓸ ꓛꓲ ꓓꓴ ꓥꓳ꓿ ꓠꓬꓲꓸ ꓠꓬꓲ ꓣꓳ ꓪꓴ-ꓢ ꓔꓯ ꓔꓲ ꓖꓶ ꓡꓲ ꓖꓶ ꓟ ꓬꓲ ꓙꓵꓹ ꓕꓱ ꓡꓱ ꓘꓳ ꓣꓴ ꓟꓶ ꓟ ꓑꓶꓸ ꓓꓴ ꓣꓳ ꓠꓬ ꓗꓹ ꓛꓲ ꓓꓴ ꓙꓳ꓾ ꓠꓲꓹ ꓘꓪ ꓫꓵ ꓓꓴ ꓙꓳ꓿ ꓕꓲ ꓧꓪꓹ ꓧꓪ ꓔꓲ ꓒꓴ ꓘꓳ ꓡ ꓕꓯ ꓮ ꓡꓲ ꓗ ꓣꓳ ꓠꓲꓹ ꓟ ꓫꓸ ꓕꓯ ꓠꓲꓹ ꓟ ꓢ ꓮ ꓠ ꓕꓲ ꓝꓮꓲ ꓘꓳ ꓡꓳ ꓟ ꓐꓯ ꓢꓲ ꓠꓲ ꓕꓲ ꓧꓪꓹ ꓧꓪ ꓠꓲꓹ ꓟ ꓫꓸ ꓫꓸ ꓕꓲ ꓗꓷ ꓢꓴ ꓡꓰ ꓮꓽ ꓘꓶꓸ ꓙꓳ ꓥ꓿ ꓪꓴꓸ ꓡꓰ ꓕꓽ ꓗꓷ ꓝꓲ ꓐꓯ ꓟꓲ ꓟꓲ ꓥꓪ ꓪꓴ-ꓢ ꓐꓱ ꓶ ꓔꓲ ꓖꓶ ꓠꓹ ꓟ ꓦꓲ ꓘꓴꓽ ꓗꓪ ꓙꓳ ꓮ ꓠꓬ ꓐꓯ ꓡꓰ ꓗ ꓙꓽ ꓖꓶ ꓢꓲ ꓕꓲ ꓕꓯ ꓦ ꓛꓲ ꓡ ꓕꓽ ꓛꓳꓽ ꓡꓰ ꓕꓽ ꓛꓳꓽ ꓗꓪ ꓚ ꓣꓳ ꓢꓲ ꓗꓷ ꓩꓴ ꓕꓲ ꓖꓽ ꓥꓳ ꓥ꓿ ꓪꓴꓸ ꓡꓰ ꓟꓽ ꓥ ꓕꓲ ꓧꓪꓹ ꓧꓪ ꓠꓬ ꓥꓳꓽ ꓡ ꓗꓴꓸ ꓫꓬꓼ ꓥ꓿ ꓠꓬꓲꓽ ꓢ ꓛꓬꓽ ꓗꓷ ꓕꓽ ꓕꓲ ꓧꓪꓹ ꓧꓪ 500 ꓛꓬꓽ ꓟ ꓢꓲ 20 ꓛꓬꓽ ꓟ ꓬꓲ ꓗꓷ ꓠꓲꓽ ꓫꓸ ꓟ 20 ꓛꓬꓽ ꓟ ꓢꓲ ꓗꓪ ꓙꓲꓽ ꓢꓲ ꓞꓽ ꓞꓽ ꓚꓲ ꓚꓲ ꓗꓷ ꓕꓽ 500 ꓟ ꓗꓷ ꓩꓴ ꓙꓰ ꓗꓪ ꓙꓬ ꓖꓳ ꓠꓲꓹ ꓟ ꓥ ꓟꓸ ꓒ ꓔꓬ ꓗꓪ ꓡ ꓢꓲ ꓟꓸ ꓒ ꓟꓲ ꓟꓬ ꓥꓪ ꓔꓲ ꓖꓶ ꓠꓲꓽ ꓫꓸ ꓟ ꓠꓽ 20 ꓒꓯꓼ ꓥꓳ ꓫꓵꓽ 500 ꓒꓯꓼ ꓟ ꓢꓲ ꓗꓷ ꓪ ꓐꓳ ꓐꓯ ꓟꓸ ꓒ ꓠꓬ ꓐꓯ ꓟꓽ ꓛꓲ ꓟꓽ ꓛꓲ ꓠꓴ 500 ꓒꓯꓼ ꓟ ꓠꓬ ꓪꓴ-ꓢ ꓠꓲ ꓠꓴ ꓔꓯ 20 ꓒꓯꓼ ꓢꓪꓸ ꓖꓶ ꓬꓲ ꓠꓲ ꓡꓲꓸ ꓡ ꓝꓲ ꓙꓳ ꓟ ꓢꓲ ꓕꓲ ꓧꓪꓹ ꓐꓱ ꓬꓰ ꓠꓯ ꓪꓴꓸ ꓡꓰ ꓥ ꓟꓲ ꓪꓴ-ꓢ ꓠꓲ ꓠꓬꓲ ꓞꓲ ꓑꓯꓽ ꓢꓪ ꓦ ꓪꓴꓸ ꓡꓰ ꓐꓯ ꓕꓯ ꓠꓬ ꓮ ꓡꓲ ꓐꓯ ꓟ ꓠꓹ ꓣꓳ ꓥ꓿ ꓪꓴ-ꓢ ꓔꓯ ꓔꓲ ꓖꓶ ꓡꓲ ꓖꓶˍ ꓕꓯ ꓠꓬ ꓕꓲ ꓧꓪꓹ ꓗꓪ ꓠꓬ ꓣꓳ ꓮꓽ ꓘꓶꓸ ꓓꓵꓽ ꓙꓽ ꓟꓬꓽ ꓢꓴ ꓙꓳ ꓬꓰ꓿ ꓥꓪ ꓒꓴ ꓟ ꓪꓴ-ꓢ ꓟꓲꓽ ꓙꓬ ꓗꓪ ꓔꓲ ꓩꓴ ꓟꓲꓽ ꓙ ꓟꓲꓽ ꓡꓳꓸ ꓟꓲꓽ ꓙꓬ ꓗꓪ ꓔꓲ ꓩꓴ ꓕꓽ ꓠꓬ ꓕꓲ ꓜꓴꓽ ꓟ ꓠꓬ ꓗꓪ ꓜꓲꓽ ꓩꓴ ꓥ ꓢꓶ ꓢꓲ ꓠꓲ ꓗꓷ ꓠꓯ ꓢ ꓙꓬ ꓖꓳ ꓔꓬ ꓢꓴ ꓢꓳꓽ ꓢ ꓟ ꓥ ꓓꓵꓽ ꓙꓽ ꓟꓬꓽ ꓔꓬ ꓢꓴ ꓦ ꓘꓶꓸ ꓙꓳ꓿ ꓪꓴ-ꓢ ꓔꓯ ꓖꓶ ꓩꓴ ꓡꓯ꓾ ꓪꓴ-ꓢ ꓔꓯ ꓔꓲ ꓖꓶ ꓗꓷ ꓡꓯ꓾ ꓠꓴ ꓶꓼ ꓟꓽ ꓥ ꓐꓱ ꓣꓳ ꓥ꓾ ꓠꓴ ꓙꓬ ꓫꓸ ꓟꓽ ꓛꓲ꓾ ꓠꓴ ꓟꓲꓽ ꓥ꓾ ꓠꓴ ꓠꓸ ꓕꓲ꓾ ꓠꓴ ꓬꓰ ꓠ ꓔ ꓟ ꓠꓬ ꓔꓲ ꓖꓴ ꓡꓰꓳ꓿ ꓠꓴ ꓔꓯ ꓟ ꓠꓬ ꓠꓴ ꓮ ꓡꓲ ꓟꓶ ꓠ ꓔ ꓟ ꓠꓬ ꓪꓴ-ꓢ ꓠꓴ ꓔꓯ ꓢꓪꓸ ꓗꓷ ꓓꓳ꓿ ꓒꓴ ꓕꓱ ꓟ ꓔꓲ ꓖꓶ ꓢꓲ ꓠꓲ ꓮ ꓡꓲ ꓜꓳꓽ ꓟꓽ ꓜꓳꓽ ꓠꓬꓲ ꓠꓴ ꓮꓸ ꓫꓵ ꓓꓵꓽ ꓙꓽ ꓫꓸ ꓟꓽ ꓛꓲ ꓥ꓾ ꓪꓴꓸ ꓓꓵ ꓠ ꓠꓬꓲ ꓟꓽ ꓛꓲ ꓐꓯ ꓣꓳ ꓖꓳ ꓟ ꓠꓬ ꓘꓴ ꓣꓴ ꓕꓲ ꓟ ꓗꓪ ꓦꓲ ꓢꓲ ꓕꓲ ꓘꓴ ꓣꓴ ꓗꓪ ꓜꓽ ꓑꓸ ꓕꓲ ꓣꓳ ꓠꓬ ꓥꓪꓽ ꓔꓴ ꓒꓯꓼ ꓔꓲ ꓡꓳ ꓙꓳ ꓗꓪ꓿ ꓥꓪꓽ ꓔꓴ ꓒꓯꓼ ꓔꓲ ꓕꓽ ꓠꓬ ꓗꓯ ꓠꓯ ꓮ ꓡꓲ ꓫꓵꓽ ꓪꓴꓻ ꓮ ꓡꓲ ꓗꓷ ꓣꓳ ꓐꓯ ꓕꓽ ꓠꓬ ꓬꓲ ꓤ ꓟꓶ ꓟ ꓡꓽ ꓡ ꓕꓽ ꓪꓽ ꓟꓽ ꓘꓴ ꓖꓶ ꓐ꓿ ꓮ ꓕꓽ ꓬꓲ ꓪꓽ ꓟꓸ ꓒ ꓐꓴ ꓚꓽ ꓪ ꓟ ꓠꓬ ꓬꓲ ꓤ ꓟꓶ ꓕꓱ ꓟ ꓟꓽ ꓥ ꓟꓽ ꓥ ꓬꓰ ꓐꓯ ꓙꓽ ꓠꓯ ꓥ꓿ ꓪꓴꓸ ꓐꓴ ꓓꓴ ꓪꓽ ꓘꓴ ꓟꓽ ꓗꓸ ꓟꓽ ꓘꓳꓽ ꓐꓯ ꓢꓲ ꓟꓽ ꓘꓴ ꓕꓽ ꓠꓬ ꓪꓴꓸ ꓐꓯ ꓥꓪ ꓒꓴ ꓔꓲ ꓮ ꓠꓴ ꓡꓲꓸ ꓡꓯ ꓢꓲ ꓥꓪ ꓔꓴ ꓟ ꓔꓯ ꓡ ꓣꓳ ꓙꓳ ꓗꓪ꓿ ꓕꓱ ꓡꓱ ꓬꓰ ꓟꓽ ꓓ ꓐꓯ ꓥ ꓕꓱ ꓟ ꓠꓬ ꓪꓴ-ꓢ ꓔꓯ ꓡꓳ ꓖꓪ ꓪꓴ-ꓢ ꓔꓯ ꓗꓽ ꓠꓬꓲ ꓟ ꓮ ꓕꓽ ꓣꓳ ꓔꓲ ꓗꓷ ꓕꓽ ꓠꓬ ꓣꓳ ꓔꓯ ꓟꓽ ꓥꓪ ꓪꓴ-ꓢ ꓶꓽ ꓥ ꓐꓳ ꓓꓴ ꓣꓳ ꓠꓬ ꓙꓬ ꓫꓸ ꓟꓽ ꓛꓲ꓿ ꓮ ꓕꓽ ꓠꓬ ꓪꓴ-ꓢ ꓔꓯ ꓔꓲ ꓖꓶ ꓡꓲ ꓖꓶ ꓟ ꓗꓪ ꓣꓳ ꓔꓱꓹ ꓔꓱꓹ ꓬꓰ ꓠꓽ ꓔ ꓟꓽ ꓥ꓿ ꓮꓽ ꓔꓳ ꓔꓳ ꓬꓰ ꓟꓽ ꓓ꓿ ꓣꓳ ꓟꓵꓽ ꓗꓪ ꓮ ꓣꓱꓽ ꓕꓲ ꓒꓵꓹ ꓦꓵꓻ ꓡ ꓢꓲ ꓟꓽ ꓥ꓿ ꓮ ꓡꓲ ꓖꓶ ꓞꓲ ꓐꓱ ꓕꓲ ꓐꓱ ꓔꓲ ꓔꓳ ꓫꓬꓹ ꓐꓯ ꓢꓲ ꓠꓲ ꓬꓲ ꓢꓲ ꓟ ꓠꓬ ꓗꓪ ꓟꓽ ꓓ ꓣꓳ ꓓꓴ ꓕꓲ ꓟ ꓟ ꓥ ꓖꓲ ꓡꓲ ꓡꓲ ꓟ ꓕꓲ ꓟ ꓪꓴ-ꓢ ꓔꓯ ꓔꓲ ꓖꓶ ꓢꓲ ꓠꓲ ꓪꓴꓸ ꓡꓰ ꓐꓯ ꓦꓳ ꓫꓬꓹ ꓠꓯ꓿ ꓮ ꓕꓽ ꓗꓷ ꓠꓯ ꓕꓲ ꓞꓲꓼ ꓐꓯ ꓪꓴꓸ ꓟ ꓜꓽ ꓟ ꓘꓶꓸ ꓜꓽ ꓘꓶꓸ ꓜꓽ ꓜꓽ ꓗꓷ ꓕꓯ ꓡꓯꓽ ꓘꓳ ꓕꓲ ꓪꓴꓽ ꓢꓲ ꓗꓷ ꓙꓳ ꓥ꓿ ꓮ ꓕꓲ ꓟ ꓟꓽ ꓥ ꓢꓲꓽ ꓐꓯ ꓢꓲ ꓗꓪ ꓠꓲꓸ ꓐꓯ ꓕꓲ ꓟ ꓢꓲ ꓔꓲ ꓓꓴ ꓢꓪꓸ ꓠꓬꓹ ꓙꓳ ꓥ꓿ ꓮ ꓕꓽ ꓗꓪ ꓬꓲ ꓕꓲ ꓧꓪꓹ ꓢꓲ ꓖꓲ ꓡꓲ ꓡꓲ ꓘꓶꓸ ꓣꓳ ꓕꓲ ꓟ ꓮ ꓕꓲ ꓟ ꓢꓲ ꓔꓲ ꓠꓹ ꓔ ꓐꓯ ꓢꓲ ꓠꓲ ꓪꓴꓸ ꓟ ꓕꓲ ꓧꓪꓹ ꓢꓲ ꓩꓴ ꓮ ꓕꓲ ꓠꓽ ꓛꓲ ꓙꓳ ꓐꓯ ꓪꓴꓸ ꓟ ꓠꓽ ꓔꓯ ꓜꓽ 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 ꓐꓯ ꓡꓳ ꓗꓪ ꓔꓯ ꓘꓪꓽ ꓗ ꓡꓳ ꓙꓳ ꓗꓪ ꓠꓲꓸ ꓐꓯ ꓢꓴ ꓓꓯꓽ ꓢ ꓡꓰ ꓪꓴꓽ ꓧꓪ ꓡꓰ ꓪꓴꓸ ꓗꓷ ꓕꓽ ꓮ ꓕꓲ ꓟ ꓟꓽ ꓥ ꓢꓲꓽ ꓐꓯ ꓢꓲ ꓗꓪ ꓕꓱ ꓡꓱ ꓠꓽ ꓕꓱ ꓡꓱ ꓑ ꓙꓰ ꓕꓽ ꓬꓲ ꓠꓻ ꓓꓵꓽ ꓟ ꓡ ꓢꓲ ꓠꓬꓲ ꓮ ꓣꓱꓽ ꓟ ꓓꓰꓽ ꓫꓵ ꓖꓴ ꓐꓯ ꓥ꓿ ꓮ ꓕꓽ ꓣꓳ ꓘꓴ ꓢꓴ ꓗꓪ ꓥ ꓟꓲ ꓪꓴ-ꓢ ꓔꓯ ꓔꓲ ꓖꓶ ꓡꓲ ꓖꓶ ꓟ ꓗꓪ ꓦꓲ ꓢꓲ ꓒꓽ ꓦꓲ ꓢꓲ ꓟ ꓥ ꓟꓲ ꓙꓲ ꓙꓲ ꓖꓪ ꓙꓱ ꓧꓳ ꓦꓲ ꓢꓲ ꓟ ꓕꓲ ꓫꓵꓽ ꓦꓲ ꓢꓲ ꓒꓽ ꓕꓲ ꓫꓵꓽ ꓔꓽ ꓬꓰ ꓐꓱ ꓫꓵꓽ ꓥ꓿ ꓮ-ꓠ-ꓠꓲ-ꓬ ꓢ-ꓒꓲ-ꓡ ꓡꓰ ꓟꓽ ꓥ ꓟꓽ ꓥ ꓖꓪ ꓙꓱ ꓧꓳ ꓟ ꓑꓶꓸ ꓓꓴ ꓟꓽ ꓥ꓿ ꓬꓲ ꓪꓽ ꓟꓵꓽ ꓪꓴꓽ ꓓꓴ ꓕꓽ ꓠꓬ ꓟꓵꓽ ꓕꓱ ꓟ ꓪꓴꓽ ꓓꓴ ꓒꓴ ꓕꓱ ꓟ ꓠꓬ ꓪꓴ-ꓢ ꓟꓲꓽ ꓙꓬ ꓗꓪ ꓔꓲ ꓓꓴ ꓥ꓿ ꓬꓲ ꓪꓽ ꓕꓱ ꓡꓱ ꓪꓵꓽ ꓔ ꓟ ꓐꓯ ꓘꓶꓽ ꓙꓳˍ꓿ ꓖꓳ ꓡꓱ ꓥ ꓟꓲ ꓬꓲ ꓫꓵꓸ ꓖꓪ ꓙꓱ ꓧꓳ ꓟ ꓮ ꓕꓲ ꓠꓬꓲ ꓔꓯ ꓠꓬꓲ ꓤ ꓕꓲ ꓐꓶꓽ ꓛ ꓦꓲ ꓡꓯ ꓐꓯ ꓢꓲ ꓥ꓿ ꓒꓴ ꓟ ꓕꓲ ꓐꓶꓽ ꓕꓲ ꓔꓯ ꓡ ꓕꓽ ꓠꓬ ꓬꓲ ꓢꓲ ꓒꓽ ꓐꓰ ꓬꓲ ꓢꓲ ꓟ ꓠꓬ ꓢꓯꓼ ꓟꓬ ꓖꓳ ꓗꓪ ꓫꓵꓻ ꓪ ꓥ꓿ ꓖꓳ ꓡꓱ ꓖꓳ ꓟ ꓑꓶꓸ ꓓꓴ ꓠꓬꓲꓸ ꓠꓬꓲ ꓣꓳ ꓘꓴꓽ ꓗꓪ ꓥ ꓟꓲ ꓪꓴꓸ ꓡꓰ ꓕꓽ ꓗꓷ ꓡꓰ ꓝꓲ꓿ ꓦꓲ ꓢꓲ ꓒꓽ ꓠꓲ ꓖꓪ ꓙꓱ ꓡ ꓡꓰ ꓦꓲ ꓢꓲ ꓟ ꓠꓲ ꓮ ꓠꓹ ꓮ ꓠꓹ ꓒꓽ ꓕꓱ ꓡꓱ ꓟꓽ ꓥ ꓟ ꓪꓴ-ꓢ ꓔꓯ ꓠꓽ ꓗꓶꓸ ꓟꓽ ꓓ ꓟ ꓢꓴ ꓟꓽ ꓟꓳꓻ ꓖꓶ ꓪꓴ-ꓢ ꓟꓳꓻ ꓥ ꓟꓽ ꓥ꓿ ꓣꓳ ꓠꓽ ꓔꓱꓹ ꓔꓱꓹ ꓬꓰ ꓡꓯ ꓕꓱ ꓡꓱ ꓐꓯ ꓠꓽ ꓦꓲ ꓢꓲ ꓟ ꓠꓲ ꓐꓯ ꓡ ꓖꓶ ꓦꓲ ꓢꓲ ꓒꓽ ꓠꓲ ꓡꓲ ꓐꓯ ꓪꓯꓼ ꓝꓲ ꓐꓱ ꓫꓱ ꓥ꓿ ꓪ ꓕꓽ ꓢꓲ ꓠꓲ ꓪꓴ-ꓢ ꓥ ꓟꓲ ꓣꓳ ꓔꓯ ꓶꓼ ꓤ ꓫꓱꓹ ꓤ ꓕꓱ ꓟ ꓖꓶ ꓠꓹ ꓥ꓿ ꓠꓬꓲꓸ ꓠꓬꓲ ꓠ ꓠꓬꓲ ꓘꓶꓽ ꓕꓲ ꓟ ꓙꓳ ꓡ ꓪ꓿ ꓟꓽ ꓗꓶꓸ ꓗꓶꓸ ꓐꓯ ꓥ꓿ ꓥꓪ ꓠꓬ ꓘꓴ ꓜꓲ ꓞꓳ ꓕꓲ ꓟ ꓥꓪ ꓪꓽ ꓘꓴ ꓤ ꓔꓬ ꓟ ꓗꓪ ꓞꓲ ꓐꓱ ꓕꓲ ꓐꓱ ꓠꓬ ꓕꓲ ꓦ ꓡꓰ ꓕꓲ ꓦ ꓗꓽ ꓗꓽ ꓔꓬ ꓥꓳ ꓐꓯ ꓢꓴ ꓡꓯꓼ ꓒꓯꓹ ꓛꓲ ꓐ ꓡ꓿ ꓮꓽ ꓟꓯꓹ ꓣꓳ ꓙꓳˍ ꓥ ꓕꓱ ꓮꓽ ꓟꓯꓹ ꓣꓳ ꓙꓳˍ꓿ ꓪꓴ-ꓢ ꓔꓯ ꓫꓸ ꓟꓳ꓿ ꓕꓱ ꓟ ꓠꓽ ꓠꓲ ꓣꓳ ꓬꓲ ꓙꓲꓽ ꓙꓳˍ ꓟ ꓕꓲ ꓫꓵꓽ ꓥꓳ ꓥ꓿ ꓮ ꓕꓽ ꓠꓬ ꓣꓳ ꓘꓴ ꓜꓲ ꓞꓳ ꓗꓪ ꓣꓳ ꓟꓽ ꓢꓯꓼ ꓕꓵꓼ ꓢꓲ ꓠꓲ ꓠꓲꓸ ꓐꓯꓼ ꓘꓴ ꓜꓲ ꓞꓳ ꓗꓪ ꓢꓯꓼ ꓕꓵꓼ ꓬꓯꓼ ꓕꓱ ꓟ ꓠꓽ ꓠꓲ ꓟꓽ ꓜꓳꓽ ꓬꓰ ꓐꓷ ꓐꓯ ꓠꓴ ꓥꓪ ꓠꓲ ꓕꓲ ꓚꓽ ꓪ꓿ ꓮ ꓕꓽ ꓠꓬ ꓔꓯ ꓥꓳ ꓕꓲ ꓟ ꓐꓯ ꓠꓲꓹ ꓫꓵˍ ꓣꓳ ꓘꓴ ꓜꓲ ꓞꓳ ꓕꓲ ꓟ ꓗꓪ ꓜ ꓜꓽ ꓑꓮꓲ ꓕꓲ ꓠꓽ ꓡꓰ ꓕꓲ ꓠꓽ ꓙꓳˍ꓿ ꓮ ꓕꓽ ꓜ ꓜꓽ ꓑꓮꓲ ꓕꓲ ꓟ ꓗꓪ ꓠꓽ ꓠꓲ ꓣꓳ ꓮꓽ ꓙꓵ ꓢꓴ ꓕꓲ ꓠꓲꓹ ꓕꓲ ꓪꓽ ꓠꓴ ꓮꓸ ꓫꓵ ꓐ ꓡ ꓮꓸ ꓫꓵ ꓬꓰ ꓙ ꓡꓯ ꓕꓱ ꓡꓱ ꓐꓯˍ ꓥ꓿ ꓖꓳ ꓕꓽ ꓠꓬ ꓕꓲ ꓦꓲ ꓙꓳˍ ꓓꓴ ꓟ ꓠꓲ ꓮ ꓕꓽ ꓡꓰ ꓟꓽ ꓬꓰ ꓙ ꓡ ꓟꓽ ꓥ꓿ ꓢꓴ ꓬꓰ ꓔ ꓟ ꓗꓪ ꓖꓰ ꓢꓲ ꓜꓽ ꓗꓹ꓿ ꓢꓴ ꓬꓰ ꓔ ꓟ ꓗꓪ ꓖꓰ ꓢꓲ ꓜꓽ ꓗꓹ꓿ ꓕꓲ ꓧꓪꓹ ꓖꓶ ꓟꓽ ꓬꓰ ꓙ ꓐꓱ ꓫꓬ ꓠꓯ꓿ ꓮ ꓕꓽ ꓠꓬ ꓣꓳ ꓓꓵꓽ ꓙ ꓠꓬꓲ ꓬꓲ ꓠꓽ ꓮꓽ ꓛꓳ ꓘꓳ ꓢꓲ ꓕꓱ ꓡꓱ ꓜꓽˍ ꓕꓽ ꓗꓹ ꓛꓲ ꓓꓴ ꓥ ꓠꓲꓹ ꓟ ꓫꓸ ꓓꓴ ꓥ꓿ ꓣꓳ ꓔꓱꓹ ꓣꓳ ꓢꓷꓸ ꓠꓽ ꓔ ꓥꓪ ꓠꓽ ꓘꓴ ꓜꓲ ꓞꓳ ꓕꓱ ꓟ ꓗꓪ ꓫꓵꓹ ꓐ ꓟꓽ ꓪ꓿ ꓪꓴꓸ ꓡꓰ ꓥ ꓟꓲ ꓥꓪ ꓠꓬ ꓢꓴ ꓫꓬꓹ ꓔ ꓟ ꓗꓪ ꓙꓳ ꓙꓳ ꓜꓽ ꓠꓬꓲ ꓥ ꓐꓯˍ ꓟ ꓣꓳ ꓫꓸ ꓔꓳ ꓠꓲꓹ ꓟ ꓙꓳ ꓠꓽ ꓔ ꓥ ꓐꓱ ꓫꓵꓽ ꓥ꓿ ꓪꓴꓸ ꓡꓰ ꓠꓬꓲ ꓣꓳ ꓘꓴ ꓜꓲ ꓞꓳ ꓕꓱ ꓟ ꓗꓪ ꓣꓳ ꓢꓯꓼ ꓕꓵꓼ ꓠꓽ ꓔ ꓶꓻ ꓕꓱ ꓟ ꓣꓳ ꓟꓯꓻ ꓠꓽ ꓔ ꓪꓴ-ꓢ ꓐꓯ ꓘꓶꓽ ꓗꓪ ꓣꓳ ꓔꓯ ꓟꓸ ꓔ ꓟ ꓡꓰ ꓐꓰ ꓞꓲ ꓐꓱ ꓕꓲ ꓐꓱ ꓠꓬ ꓗ ꓗ ꓪꓴ-ꓢ ꓔꓯ ꓔꓲ ꓖꓳ ꓝꓲ꓿ ꓕꓱ ꓟ ꓠꓬ ꓠꓲꓸ ꓓꓰꓽ ꓡꓰ ꓟ ꓕꓲ ꓕꓳ ꓗꓪ ꓮ ꓕꓽ ꓠꓬ ꓐ ꓡ ꓥꓳ ꓐꓯ ꓞꓲ ꓐꓱ ꓕꓲ ꓐꓱ ꓕꓽ ꓐꓯ 20 ꓥ ꓑ ꓢꓯꓼ ꓖꓶ 30 ꓑ ꓢꓯꓼ ꓖꓶ ꓔꓯꓹ ꓡꓯ ꓐꓱ ꓫꓵꓽ ꓥ ꓔꓲ ꓡꓯ꓿ ꓮ ꓕꓽ ꓢꓲ ꓠꓬꓲ ꓣꓳ ꓘꓴ ꓞꓳ ꓕꓱ ꓟ ꓪꓴꓽ ꓡ ꓥꓳ꓿ ꓣꓳ ꓐꓱ ꓶ ꓡꓰ ꓟꓽ ꓞꓲ ꓢꓲ ꓔꓴ ꓗꓪ ꓐꓰ ꓕꓲ ꓚ ꓟ ꓠꓲꓸ ꓐꓯ ꓬꓲꓻ ꓙ ꓓꓴ ꓮꓽ ꓘꓶꓸ ꓙꓳˍ ꓥ꓿ ꓓꓳꓽ ꓟꓲꓽ ꓟꓵꓽ ꓗꓪ ꓕꓲ ꓖ ꓖ ꓟꓽ ꓥ꓿ ꓮ ꓟꓶ ꓣꓳ ꓕꓯ ꓟꓵꓽ ꓗꓪ ꓖꓶ ꓘꓳ ꓢꓴ ꓮꓽ ꓟꓬꓸ ꓙꓳ꓿ ꓮ ꓕꓽ ꓣꓳ ꓒꓴ ꓕꓲ ꓟꓽ ꓔꓲ ꓥꓳ ꓐꓯ ꓠꓬ ꓬꓲ ꓟꓶꓽ ꓗꓪ ꓠꓬ ꓣꓳ ꓥ ꓟꓲ ꓞꓳ ꓫꓵꓽ ꓡꓰ ꓟꓽ ꓥ꓾ ꓙꓲ ꓫꓵꓽ ꓡꓰ ꓟꓽ ꓥ꓾ ꓔꓴ ꓔꓴ ꓑꓶ ꓔꓶ ꓠꓶ ꓠꓶ ꓟꓽ ꓥ꓾ ꓓꓵꓽ ꓓꓵꓽ ꓐꓯ ꓓꓴ ꓕꓲ ꓫꓵꓽ ꓟ ꓗꓷ ꓬꓰ ꓥꓳ꓿ ꓮ ꓡꓲ ꓠꓬꓲ ꓕꓲ ꓡꓰ ꓟꓽ ꓗꓷ ꓡꓰ ꓠꓹ ꓟ ꓠꓬ ꓪꓴ-ꓢ ꓐꓯ ꓘꓶ ꓔꓯ ꓟꓲ ꓟꓲ ꓣꓳ ꓙꓽ ꓜꓲꓼ ꓢꓲ ꓠꓬꓲ ꓮ ꓟꓶ ꓡ ꓠꓹ ꓟ ꓦꓬꓼ ꓠꓬꓲ ꓗꓪ ꓚꓳ ꓠꓬ ꓟꓲ ꓟꓲ ꓣꓳ ꓪꓴ-ꓢ ꓐꓯ ꓘꓶ ꓟ ꓑ ꓙꓽ ꓪ ꓡꓳ꓿ ꓮ ꓕꓽ ꓠꓬ ꓟꓴꓽ ꓗꓪ ꓡꓳ ꓤ ꓙꓲ ꓪꓴ-ꓢ ꓠꓴ ꓔꓯꓹ ꓬꓲ ꓕꓽ ꓐꓯ ꓥ꓿ ꓞꓰꓻ ꓡ ꓟ ꓥꓪ ꓔꓯꓹ ꓕꓽ ꓐꓯ꓿ ꓪꓴ-ꓢ ꓐꓱ ꓠꓬ ꓪꓴ-ꓢ ꓔꓯ ꓣꓳ ꓔꓲ ꓖꓶ ꓐ ꓡ ꓠꓹ ꓟ ꓣꓳ ꓢꓯꓼ ꓕꓵꓼ ꓡꓯ꓿ ꓠꓬꓲꓸ ꓠꓬꓲ ꓕꓲ ꓐꓱ ꓠꓬ ꓮ ꓡꓲ ꓬꓰ ꓞꓲ ꓐꓱ ꓕꓲ ꓐꓱ ꓟ ꓔꓲ ꓗꓪ ꓠꓲ ꓟꓽ ꓔꓲ ꓤ ꓖꓪ ꓢꓴ ꓔꓯ ꓙꓳ ꓙꓳ ꓬꓲꓻ ꓙ ꓩ ꓥ꓿ ꓡꓳ ꓟꓬꓱꓽ ꓟꓵꓽ ꓗꓪ ꓬꓲꓻ ꓙ ꓠꓴ ꓶꓼ ꓡꓰ ꓠꓴ ꓔꓯꓼ ꓡꓰ ꓮ ꓡꓲ ꓠꓬꓲ ꓫꓬ ꓡꓰ ꓗꓹ ꓠꓴ ꓔꓯ ꓕꓯ ꓬꓲꓻ ꓙ ꓟꓽ ꓐꓯ ꓬꓲꓻ ꓙ ꓓꓻ ꓥꓳ꓿ ꓗꓴꓸ ꓐꓱ ꓟ ꓡꓯ ꓮ ꓗꓪ ꓖꓰ ꓪ ꓐꓯ ꓫꓵꓽ ꓥ꓿ ꓗꓴꓸ ꓐꓱ ꓗꓪ ꓙꓳ ꓠꓴ ꓠꓲꓹ ꓫꓵ ꓫꓵ ꓬꓲꓻ ꓙ ꓞꓲ ꓐꓱ ꓟ ꓠꓬ ꓪꓴ-ꓢ ꓔꓯ ꓗꓹ ꓔꓲ ꓡꓲ ꓪꓯꓼ ꓝꓲ꓿ ꓮ ꓕꓽ ꓢꓲ ꓠꓲ ꓣꓳ ꓘꓴ ꓢꓴ ꓕꓱ ꓟ ꓥ ꓟꓲ ꓪꓴꓽ ꓡ ꓟꓴ ꓡ ꓓꓴ ꓙꓳˍ ꓥꓳ꓿ ꓮ ꓕꓽ ꓠꓬ ꓪꓴ-ꓢ ꓥ ꓟꓲ ꓠꓲꓹ ꓒꓴˍ ꓥꓳ꓿ ꓣꓱꓽ ꓬꓰˍ ꓟ ꓶꓼ ꓤ ꓫꓱꓸ ꓤ ꓥ ꓟꓲ ꓟꓶ ꓡ ꓓꓴ ꓥꓳ ꓐꓯˍ ꓟ ꓕꓱ ꓡꓱ ꓓꓴ ꓓꓴ ꓤ ꓢꓯꓼ ꓖꓶ ꓡꓯꓽ ꓘꓳ ꓠꓲꓹ ꓫꓵˍ ꓟ ꓔꓴ ꓗꓪ ꓛꓬ ꓥꓳ ꓥ꓿ ꓮꓽ ꓙꓵ ꓢꓴ ꓔꓯ ꓪꓴ-ꓢ ꓶꓼ ꓥꓳ ꓙꓱꓽ ꓖꓶ ꓝꓲ꓿